ꓮꓽ ꓙꓵ ꓢꓴ ꓔꓯ ꓧꓪꓸ ꓧꓪ꓿ ꓟꓶ ꓤ ꓣꓳ ꓕꓽ ꓢꓲ ꓕꓲ ꓧꓪꓸ ꓧꓪ ꓕꓱ ꓡꓰ ꓟꓴꓽ ꓧꓳꓽ ꓡ ꓓꓴ ꓟ ꓖꓶ ꓙꓳˍ ꓟꓳ꓿ ꓮ ꓡꓲ ꓖꓶ ꓣꓳ ꓙꓱ ꓗꓪ ꓐꓱ-ꓕ-ꓠꓲ ꓗꓪ ꓣꓳ ꓟꓸ ꓟꓲ ꓢꓳ ꓦꓲ ꓗꓪ ꓕꓱ ꓡꓰ ꓟꓸ ꓠꓬꓲ ꓓꓴ ꓟ ꓥꓳ ꓕꓲ ꓝꓲ ꓟ ꓮ ꓡꓲ ꓠꓲ ꓪꓴ-ꓢ ꓬꓲꓻ ꓙ ꓠꓲ ꓕꓱ ꓡꓰ ꓕꓲ ꓠꓬꓲ ꓐꓱ ꓕꓲ ꓠꓬꓲ ꓣꓳ ꓕꓱ ꓡꓰ ꓗꓹ ꓛꓲ ꓛꓲ ꓬꓲ ꓪ ꓔꓬ ꓟ ꓥꓳ꓿ ꓖꓳ ꓡꓱ ꓥ ꓟꓲ ꓕꓱ ꓗꓪ ꓮ ꓔꓯ ꓕꓲ ꓘꓶꓻ ꓤ ꓐꓯ ꓠꓲꓹ ꓫꓵ ꓓꓴ ꓟ ꓠꓲ ꓟꓴꓽ ꓖꓪ ꓕꓳ 46 ꓕꓱ 10 ꓝꓲ ꓗꓪ ꓐꓱ ꓫꓵ ꓕꓲ ꓘꓶꓽ ꓟꓳ꓿ ꓣꓳ ꓠꓲꓹ ꓟꓲ ꓕꓱ ꓗꓪ ꓕꓲ ꓕꓲ ꓘꓶꓽ ꓟ ꓔꓯ ꓔꓲ ꓜꓱꓽ ꓢꓲ ꓠꓲ ꓪꓴ-ꓢ ꓐꓯ ꓘꓶꓽ ꓗꓪ ꓔꓲ ꓢꓳ ꓙ ꓡꓯꓽ ꓘꓳ ꓠꓲꓹ ꓫꓵ꓿ ꓟꓸ ꓫꓵ ꓥ ꓐꓯ ꓕꓯ ꓢꓲ ꓡꓲ ꓐꓲ ꓔꓬ ꓢꓲ ꓥꓪ ꓠꓬ ꓪꓴ-ꓢ ꓥ ꓟ ꓢꓶꓸ ꓔ ꓐꓯ ꓫꓵ ꓕꓲ ꓘꓶꓽ ꓙꓳ ꓐꓷ ꓡꓰ꓿ ꓣꓳ ꓡꓰ ꓮ ꓟꓬ ꓧꓪ ꓢꓲ ꓡꓲ ꓤ ꓚꓬ ꓢꓲ ꓠꓲ ꓪꓴ-ꓢ ꓟꓲꓽ ꓕꓯ ꓗꓪ ꓮ ꓠꓯ ꓐꓯ ꓢꓲ ꓠꓲ ꓪꓴ-ꓢ ꓬꓲ ꓬꓰ ꓗꓷ ꓟ ꓟꓲꓽ꓾ ꓪꓴ-ꓢ ꓬꓲ ꓮ ꓡꓲ ꓟ ꓥ ꓫꓵ꓾ ꓣꓳ ꓡꓲ ꓮ ꓡꓲ ꓟ ꓒꓬꓱꓼ ꓡ ꓗꓷ ꓫꓵ꓾ ꓪꓴ-ꓢ ꓠꓯꓸꓼ ꓗꓪ ꓮ ꓟꓬ ꓫꓵ ꓪꓴ-ꓢ ꓠꓲ ꓬꓲ ꓙ ꓡꓳ ꓫꓵ ꓔꓯ ꓢꓲ ꓡꓲ ꓤ ꓐꓯ ꓪꓴꓸ ꓡꓰ ꓠꓬꓲ ꓢꓲ ꓠꓲ ꓪꓴ-ꓢ ꓔꓯ ꓫꓱꓸ ꓖꓶˍ ꓟ꓾ ꓪꓴ-ꓢ ꓔꓯ ꓫꓸ ꓟꓳˍ ꓟ꓾ ꓪꓴ-ꓢ ꓔꓯ ꓣꓷꓠꓸˍ ꓟ ꓠꓲꓹ ꓟ ꓕꓱ ꓡꓱ ꓙꓳ ꓝꓲ꓿ ꓡꓯꓼ ꓫꓵ ꓬꓲ ꓪꓽ ꓫꓵ ꓕꓲ ꓫꓵ ꓥ ꓐꓷˍ꓿ ꓪꓴꓸ ꓡꓰ ꓠꓬꓲ ꓕꓱ ꓗꓪ ꓟꓴꓽ ꓖꓪ ꓕꓳ ꓗꓪ ꓮ ꓠꓱ ꓓ-ꓪꓵ ꓥ ꓟꓲ ꓢꓳ-ꓡꓳ-ꓟꓳ ꓐꓴ ꓥ ꓟꓲ ꓕꓱ ꓟ ꓔꓯ ꓢꓳ ꓟꓶ ꓫꓵ ꓕꓲ ꓩꓴ ꓙꓳˍ ꓟ ꓠꓯꓸꓼ ꓗꓪ ꓢꓲ ꓡꓲ ꓐꓲ ꓔꓬ ꓢꓲ ꓥꓪ ꓠꓬ ꓪꓴ-ꓢ ꓥ ꓟ ꓢꓶꓸ ꓔ ꓐꓯ ꓫꓵ ꓕꓲ ꓘꓶꓽ ꓙꓳˍ ꓟ ꓔꓯ ꓟꓳꓸ ꓣꓳ ꓙꓽ ꓟꓶ ꓠꓬꓲ ꓓꓴ ꓮꓽ ꓘꓶꓸ ꓙꓳ ꓡ꓿ ꓪꓴꓸ ꓡꓰ ꓠꓬꓲ ꓪꓴ-ꓢ ꓮ ꓡꓲ ꓟ ꓥ꓾ ꓪꓴ-ꓢ ꓠꓲ ꓬꓲ ꓩꓴ ꓡ ꓟ ꓬꓲ ꓠꓲ ꓮ ꓠꓬ ꓫꓵ ꓬꓲ ꓓꓳ ꓬꓲ ꓢꓲ ꓠꓲ ꓣꓳ ꓐꓱ ꓶ ꓠꓬꓲꓸ ꓟꓲ ꓗꓪ ꓛꓲ ꓟꓶ ꓡꓰ ꓓꓴ ꓮ ꓠꓬ ꓫꓵ ꓬꓰ ꓗꓷ ꓐꓷˍ ꓐꓯˍ ꓟ ꓔꓯ ꓣꓱꓽ ꓬꓲ ꓜꓲ ꓚꓬꓹ ꓠꓬꓲ ꓡꓳꓸ ꓠꓬꓲ ꓥꓳ ꓐꓯ ꓠꓬ ꓮꓽ ꓗꓶꓸ ꓕꓲ ꓠꓲ ꓫꓸ ꓟꓳ ꓐꓳ ꓟꓴ ꓐꓯ ꓓꓴ ꓙꓳˍ ꓚꓰꓼ ꓐꓷ ꓐꓯ ꓓꓴ ꓟ ꓔꓯ ꓕꓱ ꓗꓪ ꓢꓴ ꓔꓯ ꓡꓰ ꓕꓱ ꓡꓰ ꓟꓸ ꓠꓬꓲˍ ꓟ ꓘꓴꓽ ꓗꓪ ꓣꓱꓽ ꓚꓰꓸ ꓚꓰꓼ ꓥ ꓟꓲ ꓢꓳꓸˍ ꓟ ꓘꓴꓽ ꓗꓪ ꓮꓽ ꓘꓶꓸ ꓢꓳ ꓠꓽ ꓘꓶꓸ ꓡꓯ ꓠꓬꓲ ꓠꓲ ꓢꓳ ꓠꓬꓲ ꓠꓬꓲ ꓠꓲ ꓮ ꓡꓲ ꓛꓵꓽ ꓢꓷꓸ ꓔ ꓐꓷˍ ꓐꓯ ꓓꓴ ꓟ ꓚꓬꓹ ꓪ ꓡꓳ ꓫꓵ꓿ ꓪꓴꓸ ꓡꓰ ꓟꓽ ꓔꓯ ꓠꓴ ꓔꓯ ꓡꓰ ꓮꓽ ꓘꓶꓸ ꓢꓳ ꓠꓽ ꓘꓶꓸ ꓮ ꓠꓯ ꓥ ꓮꓽ ꓔꓯꓹ ꓔꓯ ꓢꓷꓸ ꓔ ꓐꓷˍ ꓟ ꓐꓯ ꓓꓴ ꓟ ꓬꓲ ꓐꓶ ꓙꓽ ꓜꓲꓼ ꓓꓴ ꓙꓳ ꓡ ꓐꓷˍ꓿ ꓪꓴꓸ ꓡꓰ ꓠꓬꓲ ꓕꓲ ꓔꓯ ꓐꓯ ꓕꓽ ꓗꓹ ꓛꓲ ꓓꓴ ꓖꓶ ꓙꓳˍ꓿ ꓮ ꓐꓶ ꓕꓲ ꓠꓬꓲ ꓔꓲ ꓢꓳ ꓓꓴ ꓙꓳˍ ꓐꓴ ꓫꓵꓽ꓿ ꓮꓽ ꓘꓶꓸ ꓖꓲ ꓠꓽ ꓮꓽ ꓘꓶꓸ ꓮ ꓠꓬꓲ ꓙꓳˍ ꓢꓲꓽ ꓐꓷˍ ꓐꓯ ꓓꓴ ꓟ ꓪꓴꓸ ꓡꓰ ꓬꓲ ꓐꓶꓽ ꓢꓳ ꓓꓴ ꓢꓷꓸ ꓓꓴ ꓙꓳ ꓡ ꓐꓷˍ꓿ ꓮ ꓡꓲ ꓕꓱ ꓗꓪ ꓝꓲ ꓓꓴ ꓕꓳ ꓶ 2 ꓕꓱ ꓟ ꓗꓪ ꓝꓲ ꓓꓴ ꓒꓲ-ꓕꓲ ꓟꓸ ꓟꓲ ꓚ ꓕꓽ ꓮ ꓡꓲ ꓗꓷ ꓡꓰ ꓫꓵꓽ ꓥ ꓐꓯˍ ꓟ ꓔꓯ ꓮ ꓔꓲꓸ ꓤ ꓡꓳꓸ ꓠꓬꓲ ꓠꓲꓽ ꓫꓵˍ꓿ ꓪꓴꓸ ꓡꓰ ꓥ ꓟꓲ ꓗꓪ ꓟꓽ ꓖꓲ ꓧꓶꓸ ꓕꓯ ꓗꓪ ꓪꓴ-ꓢ ꓠꓲ ꓙ ꓟꓳ ꓘꓶꓽ ꓖꓶ ꓩꓴ ꓡ ꓓꓴ ꓕꓱ ꓔꓯ ꓮ ꓔꓲꓸ ꓤ ꓕꓲ ꓜꓶꓻ ꓗꓸ ꓠꓯꓸ ꓕꓲ ꓜꓶꓻ ꓮ ꓡꓲ ꓖꓶ ꓩꓴ ꓡꓳ ꓫꓵꓽ ꓙꓳˍ ꓐꓷˍ꓾ ꓮ ꓕꓯ ꓥ ꓐꓷˍ ꓐꓯ ꓫꓵꓽ ꓗꓪ ꓖꓶ ꓠꓲ ꓮ ꓔꓲꓸ ꓓꓴ ꓓꓴ ꓤ ꓕꓲ ꓠꓬꓲꓽ ꓘꓶꓽ ꓤ ꓐꓯ ꓢꓯꓼ ꓠꓲ ꓮ ꓠꓱ ꓟ ꓦꓬꓼ ꓠꓬꓲ ꓮ ꓓꓯꓹ ꓬꓲ ꓪꓽ ꓦꓬꓼ ꓠꓬꓲ ꓗꓪ ꓚꓳ ꓐꓯ ꓕꓽ ꓠꓲ ꓖ ꓡꓯ ꓖ ꓙꓵ ꓥ꓾ ꓖ ꓡꓯ ꓖ ꓙꓵ 4000 ꓘꓳꓼ ꓧꓶꓸ ꓕꓯ ꓐ ꓚ 4000 ꓘꓳꓼ ꓖ ꓡꓯ ꓖ ꓙꓵ ꓕꓲ ꓙꓱ ꓟ ꓗꓪ ꓥ ꓐꓷˍ꓿ ꓪꓴꓸ ꓕꓽ ꓢꓲ ꓠꓲ 2100 ꓘꓳꓼ ꓖ ꓡꓯ ꓖ ꓙꓵ ꓗꓪ ꓛꓲ ꓡ ꓕꓯ ꓠꓬ ꓮ-ꓐ-ꓡ-ꓦ ꓦꓬꓼ ꓠꓬꓲ ꓗꓪ ꓖꓶ ꓛꓲ ꓡ ꓐꓷˍ ꓕꓯ ꓮ ꓡ ꓡꓰ ꓠꓲ ꓐ ꓚ 2000 ꓮ ꓔꓲꓸ ꓟꓽ ꓞꓲꓼ ꓣꓳ ꓕꓽ ꓟꓲꓽ ꓟꓶ ꓟꓲ ꓟꓶ ꓗꓷ ꓟ ꓖꓶ ꓕꓱ ꓡꓰ ꓒꓬꓱꓽ ꓗꓷ ꓐꓷˍ ꓠꓳ-ꓪ ꓦꓬꓼ ꓠꓬꓲ ꓗꓪ ꓖꓶ ꓟꓳ꓿ ꓪꓴꓸ ꓡꓰ ꓥ ꓟꓲ ꓕꓲ ꓚ ꓗꓸ ꓠꓲ ꓕꓲ ꓚ ꓮ-ꓐ-ꓡ-ꓦ ꓦꓬꓼ ꓠꓬꓲ ꓗꓪ ꓛꓲ ꓡ ꓕꓽ ꓠꓲ ꓪꓴ-ꓢ ꓠꓲ ꓖꓶ ꓙ ꓟꓳ ꓘꓶꓽ ꓕꓲ ꓫꓵꓽ ꓓꓳ ꓡ ꓐꓷˍ ꓕꓲ ꓗꓪ ꓮꓽ ꓚꓵ ꓐꓰ ꓚ ꓟꓶ ꓟꓶˍ ꓐꓯ ꓠꓲ ꓟꓳ ꓬꓲ ꓣꓳ ꓔꓶ ꓔꓶ ꓗꓪ ꓥꓳ ꓮ ꓠꓱ ꓕꓯ ꓬꓲ ꓪꓽ ꓔꓯ ꓖꓶ ꓙ ꓟꓳ ꓦ ꓠꓴ ꓟ ꓙꓳˍ ꓠꓴ ꓫꓵꓸ ꓗꓪ ꓐꓰ ꓓꓳ ꓡ ꓟ ꓕꓲ ꓣꓳ ꓡꓰ ꓢ-ꓓꓯ ꓠꓴ ꓔꓯ ꓗꓶꓸ ꓢꓴ ꓕꓲ ꓣꓳ ꓟ ꓬꓲ ꓕꓱ ꓗꓪ ꓠꓴ ꓠꓲ ꓕꓳꓼ ꓑꓬꓽ ꓗꓪ ꓥꓳ꓿ ꓬꓲ ꓠꓬ ꓠꓴ ꓛꓲ ꓟꓶ ꓓꓴ ꓗꓪ ꓬꓲ ꓛꓲ ꓟꓶ ꓓꓴ ꓗꓪ ꓠꓻ ꓡꓰ ꓠꓻ ꓡꓰ ꓓꓴ ꓬꓰ ꓡ ꓥꓳ꓿ ꓪꓴꓸ ꓡꓰ ꓥ ꓟꓲ ꓬꓲ ꓓꓴ ꓔꓯ ꓬꓲ ꓠꓲ ꓕꓳꓼ ꓑꓬꓽ ꓗꓷ ꓡ ꓥꓳ ꓐꓯ ꓢꓲ ꓠꓲ ꓙ ꓟꓳ ꓘꓶꓽ ꓕꓲ ꓟ ꓙꓳˍ ꓟ ꓗꓪ ꓚꓳꓸ ꓠꓲ ꓮ-ꓐ-ꓡ-ꓦ ꓔꓯ ꓕꓲ ꓧꓪꓹ ꓡꓽ ꓪꓳ ꓔꓯ ꓪꓴ-ꓢ ꓠꓲ ꓮ-ꓐ-ꓡ-ꓦ ꓔꓯ ꓙ ꓟꓳ ꓔ ꓟ ꓖꓶ ꓖꓪ ꓬꓲ ꓖꓶ ꓬꓲ ꓟꓵꓽ ꓘꓴꓽ ꓔꓬ ꓟ ꓗꓪ ꓙꓰ ꓘꓴꓻ ꓓꓳ ꓡ ꓢꓲ ꓠꓲ ꓕꓱ ꓠꓴ ꓔꓯ ꓐꓯ ꓢꓲ ꓠꓲ ꓙ ꓟꓳ ꓘꓶꓽ ꓟ ꓟꓵꓽ ꓥꓳ ꓙꓳ ꓞꓲꓼ ꓤ ꓡꓯꓹ ꓤ ꓥꓳ ꓙꓳ ꓶꓼ ꓙꓳ ꓫꓱꓹ ꓙꓳ ꓓꓳ ꓪ ꓙꓳ ꓕꓲ ꓫꓵꓽ ꓗꓸ ꓠꓯꓸ ꓕꓲ ꓫꓵꓽ ꓙ ꓟꓳ ꓘꓶꓽ ꓟ ꓐꓴ ꓡꓰ ꓮ-ꓐ-ꓡ-ꓦ ꓔꓯ ꓖꓶ ꓪꓴꓸ ꓡꓰ ꓙꓳ ꓫꓵꓽ ꓙꓳ꓿ ꓪꓴꓸ ꓡꓰ ꓠꓬꓲ ꓪꓴ-ꓢ ꓔ ꓕꓲ ꓘꓶꓽ ꓫꓵꓽ ꓬꓲ ꓔ ꓟ ꓮ-ꓐ-ꓡ-ꓦ ꓔ ꓕꓲ ꓖꓶ ꓠꓲ ꓖꓳ ꓡꓱ ꓙꓳ꓿ ꓖꓳ ꓡꓱ ꓥ ꓟꓲ ꓗꓪ ꓣꓳ ꓔꓯ ꓚꓵ ꓑꓲ ꓡ ꓓꓴ ꓕꓲ ꓘꓶꓽ ꓟꓸ ꓫꓵꓽ ꓥ ꓐꓯ꓿ ꓠꓴ ꓞꓲꓼ ꓤ ꓡꓯꓹ ꓤ ꓗꓪ ꓚꓳꓸ ꓠꓲ ꓟꓵꓽ ꓕꓯ ꓗꓳꓹ ꓕꓯ ꓢꓴ ꓶꓼ ꓙꓳ ꓫꓱꓹ ꓙꓳ ꓡꓰ ꓥꓳ ꓐꓯ ꓓꓴ ꓕꓲ ꓘꓶꓽ ꓟ ꓥ ꓐꓷˍ꓿ ꓗꓸ ꓠꓯꓸ ꓠꓬ ꓙ ꓣꓳ ꓡꓯꓼ ꓫꓵ ꓛꓳꓽ ꓠꓬꓲ ꓕꓽ ꓮ ꓠꓯ ꓟꓲ ꓠꓯ ꓞꓳ ꓤ ꓕꓱ ꓟ ꓪꓴ-ꓢ ꓐꓰ ꓘꓶꓽ ꓫꓵꓽ ꓬꓲ ꓔ ꓢꓴ ꓕꓲ ꓕꓲ ꓧꓳꓽ ꓟ ꓬꓲ-ꓢꓷ-ꓡꓰ ꓐꓴ ꓡꓰ ꓠꓲ ꓮ ꓠꓬ ꓧꓪꓹ ꓮ ꓠꓬ ꓫꓵꓽ ꓗꓪ ꓒꓳꓹ ꓔꓳꓹ ꓗꓷ ꓫꓵꓽ ꓞꓰꓻ ꓡꓰ ꓫꓵꓽ ꓕꓲ ꓧꓪꓹ ꓛꓲ ꓔꓴ ꓢꓲꓽ ꓕꓲ ꓧꓪꓹ ꓞꓰꓻ ꓡꓰ ꓕꓲ ꓧꓪꓹ ꓛꓲ ꓔꓴ ꓢꓲꓽ ꓕꓲ ꓧꓪꓹ ꓞꓰꓻ ꓡꓰ ꓗꓷ ꓓꓴ ꓟ ꓠꓽ ꓮ ꓠꓬꓲ ꓖꓶ ꓟꓽ ꓞꓲ ꓗꓷ ꓣꓱ ꓫꓵꓽ ꓥ ꓐꓷˍ꓿ ꓪꓴ-ꓢ ꓬꓲ ꓜꓲꓽ ꓘꓴ ꓠꓲꓹ ꓕꓱ ꓟ ꓔꓯ ꓙꓽ ꓟꓶ ꓗꓹ ꓐꓯ ꓠꓽ ꓮ ꓠꓬꓲ ꓟꓽ ꓞꓲ ꓔꓲ ꓟꓲ ꓠꓯ ꓡ ꓞꓳ ꓕꓱ ꓟ ꓔꓯ ꓬꓲ ꓜꓲꓽ ꓘꓴ ꓠꓲꓹ ꓠꓽ ꓟꓳꓸ ꓡꓳ ꓫꓵꓽ ꓔꓬ ꓐꓷˍ ꓟ ꓬꓲ ꓠꓵ ꓠꓲꓹ ꓕꓱ ꓟ ꓟꓳꓸ ꓡꓳ ꓫꓵꓽ ꓔꓬ ꓐꓷˍ꓿ ꓣꓳ ꓔꓯ ꓬꓲ ꓧꓪꓽ ꓒꓴ ꓥꓳ ꓐꓯ ꓐꓯ ꓓꓴ ꓕꓲ ꓘꓶꓽ ꓟ ꓮ-ꓑ-ꓕꓴ-ꓠꓲ-ꓕꓲ ꓐꓯ ꓓꓴ ꓟ ꓕꓱ ꓟ ꓣꓳ ꓔꓯ ꓮ ꓠꓬꓲ ꓧꓪ ꓟꓽ ꓞꓲ ꓡꓯꓼ ꓕꓱ ꓡꓱ ꓕꓱ ꓠꓴ ꓕꓱ ꓡꓱ ꓬꓰˍ ꓟ ꓕꓱ ꓡꓱ ꓒꓬꓱꓼ ꓡ ꓟ ꓠꓴ ꓕꓱ ꓡꓱ ꓬꓰ ꓟ ꓕꓱ ꓡꓱ ꓟꓽ ꓜꓳꓽ ꓬꓰˍ ꓟ ꓠꓴ ꓕꓱ ꓡꓱ ꓬꓰ ꓗꓴꓸ ꓐꓯ ꓥꓪ ꓡꓰ ꓠꓴ ꓔꓯ ꓥ ꓟꓲ ꓶꓼ ꓙꓳ ꓫꓱꓹ ꓙꓳ ꓝꓲ ꓓꓴ ꓥꓳ ꓐꓯ ꓓꓴ ꓟ ꓕꓲ ꓜꓶꓻ ꓗꓸ ꓠꓯ ꓕꓲ ꓜꓶꓻ ꓡꓰ ꓐꓯ ꓩꓴ ꓡ ꓟ ꓙꓳ꓿ ꓗꓸ ꓠꓯ ꓓ-ꓪꓵ ꓦꓬꓼ ꓠꓬꓲ ꓗꓪ ꓛꓲ ꓡ ꓥ ꓛꓲ ꓡ ꓕꓽ ꓥ ꓟꓲ ꓓ-ꓪꓵ ꓖꓶ ꓪꓴ-ꓢ ꓠꓲꓹ ꓔꓯ ꓢꓲ ꓚꓰꓸ ꓢꓲ ꓠꓲ ꓪ ꓔꓲ ꓜꓱꓽ ꓪ ꓡꓰ ꓗꓪ ꓛꓲ ꓢꓳ-ꓡꓳ ꓦꓬꓼ ꓠꓬꓲ ꓗꓪ ꓡꓰ ꓠꓲ ꓮꓽ ꓟꓯꓹ ꓘꓳ 20 ꓘꓳ ꓛꓲ ꓡꓰ ꓠꓲ ꓓ-ꓪꓵ ꓪ ꓔꓲ ꓓ-ꓪꓵ ꓔꓯ ꓢꓲ ꓓꓳ ꓡꓰ ꓗꓸ ꓠꓯ ꓠꓴ ꓔꓯ ꓪ ꓔꓲ ꓬꓲ ꓝꓲ ꓓꓴ ꓥꓳ ꓐꓯ ꓗꓸ ꓠꓯ ꓢꓲ ꓗꓪ ꓡꓰ ꓠꓲ 20 ꓘꓳ ꓗꓪ ꓛꓲ ꓢꓳ-ꓡꓳ ꓠꓲꓹ ꓔꓯ ꓗꓸ ꓧꓪ ꓗꓸ ꓡꓰ ꓕꓲ ꓡꓰ ꓗꓷ ꓕꓯ ꓕꓲ ꓐꓱ ꓐꓯ ꓐꓯ ꓠꓲꓹ ꓟ ꓙꓬ ꓐꓯ ꓙꓬ ꓝꓲ ꓥꓳ ꓟꓳ꓿ 20 ꓘꓳ ꓗꓷ ꓖꓶ ꓪ ꓔꓲ ꓜꓱꓽ ꓟ ꓪ ꓐꓯ꓿ ꓪ ꓔꓯ ꓪ ꓔꓲ ꓟ ꓠꓲ ꓬꓲ ꓔꓯ ꓗꓸ ꓧꓪ ꓗꓸ ꓡꓰ ꓬꓰ ꓟ ꓗꓪ ꓬꓲ ꓔꓯ ꓢꓰꓼ ꓩꓴ ꓠꓹ ꓟ ꓡꓰ ꓠꓬꓲ ꓧꓪ ꓬꓲ ꓓꓽ ꓟ ꓠꓬꓲ ꓧꓪ ꓕꓱ ꓡꓰ ꓗꓷ ꓡꓰ ꓥ ꓟꓲ ꓬꓲ ꓮꓸ ꓫꓵ ꓐꓯ ꓬꓲ ꓠꓲꓹ ꓟ ꓡꓰ ꓫꓵ ꓠꓲꓹ ꓟ ꓙꓳ꓿ ꓮ ꓠꓯ ꓪꓴ-ꓢ ꓡꓰ ꓢꓲ ꓚꓰꓸ ꓔ ꓟ ꓪ ꓔꓲ ꓔꓯ ꓠꓽ ꓮ ꓡꓲ ꓟ ꓡꓰ ꓡꓱ ꓑꓶꓸ ꓢꓰꓼ ꓟꓽ ꓑꓶꓸ ꓟꓽ ꓐꓯ ꓢꓲ ꓠꓲ ꓢꓰꓼ ꓕꓲ ꓖꓼ ꓟ ꓡꓰ ꓟꓽ ꓢꓰꓼ ꓠꓬꓲ ꓧꓪ ꓖꓳ ꓡꓰ ꓔꓳꓹ ꓜꓳꓽ ꓡꓰ ꓓꓴ ꓟ ꓣꓳ ꓚꓬꓹ ꓟꓶ ꓥ꓿ ꓪꓴꓸ ꓡꓰ ꓠꓬꓲ ꓓ-ꓪꓵ ꓬꓲ ꓠꓲꓹ ꓟ ꓕꓱ ꓟ ꓠꓬ ꓪꓴ-ꓢ ꓔꓯ ꓟꓳꓸ ꓪꓴ-ꓢ ꓠꓲ ꓢꓲ ꓚꓰꓸ ꓔ ꓟ ꓔꓯ ꓟꓳꓸ ꓮ ꓠꓬ ꓛꓲ ꓒꓵꓽ ꓠꓬꓹ ꓐꓷˍ ꓐꓯ ꓟ ꓖꓶ ꓕꓲ ꓗꓪ ꓮ ꓔꓯ ꓡꓳꓸ ꓟꓳꓽ ꓡ ꓓ-ꓪꓵ ꓠꓲꓹ ꓟ ꓔꓯ ꓪꓴ-ꓢ ꓡꓰ ꓐꓯ ꓕꓲ ꓘꓶꓽ ꓐꓯ ꓓꓴ ꓟ ꓫꓵꓽ ꓙꓳ꓿ ꓥꓪ ꓠꓲꓹ ꓟ ꓒ ꓕꓲ ꓗꓪ ꓟ ꓕꓲ ꓣꓳ ꓥꓳ ꓐꓯ ꓫꓵꓽ ꓓ-ꓪꓵ ꓔꓯ ꓮ ꓐꓯ ꓣꓳ ꓠꓲꓹ ꓠꓹ ꓐꓯ ꓓ-ꓪꓵ ꓖꓶ ꓟꓽ ꓥꓳꓽ ꓫꓵꓽ ꓡ ꓞꓳ ꓔꓲ ꓥ ꓐꓷˍ ꓟꓽ ꓥ ꓐꓷˍ ꓬꓲ ꓖꓶ ꓥꓳꓽ ꓡꓱ ꓫꓵꓽ ꓙꓳ꓿ ꓮꓽ ꓗꓶꓸ ꓥꓳꓽ ꓡꓱ ꓫꓵꓽ ꓙꓳ꓿ ꓪꓴꓸ ꓡꓰ ꓥ ꓟꓲ ꓓꓵꓽ ꓙ ꓒꓳꓹ ꓬꓲꓼ ꓡ ꓢꓲ ꓠꓲꓹ ꓪꓴ-ꓢ ꓠꓲꓹ ꓟ ꓔꓯ ꓬꓲ ꓚꓬꓹ ꓟꓶ ꓡꓰ ꓢꓲ ꓣꓴ ꓟꓶ ꓝꓴ ꓮ ꓡꓲ ꓥ ꓫꓱꓹ ꓟꓶ ꓡꓰ ꓢꓲ ꓠꓲ ꓪꓴ-ꓢ ꓚꓱꓹ ꓗꓪ ꓑꓮꓲ ꓡ ꓠꓹ ꓟ ꓮꓽ ꓘꓶꓸ ꓢꓯꓼ ꓕꓵꓼ ꓗꓷ ꓫꓵꓽ ꓕꓲ ꓪꓽ ꓔꓲ ꓥ ꓠꓽ ꓥ ꓐꓷ꓿ ꓪ ꓕꓽ ꓕꓲ ꓠꓬꓲ ꓙꓳˍ ꓕꓯ ꓬꓲ ꓠꓲ ꓖꓶ ꓘꓶꓽ ꓫꓵꓽ ꓝꓲꓸ ꓖꓶ ꓟ ꓖꓶ ꓙꓳˍ ꓘꓶꓸ ꓕꓯ ꓡꓰ ꓗꓪ ꓬꓲꓼ ꓡ ꓦꓬꓼ ꓠꓬꓲ ꓗꓪ ꓚꓬꓴ ꓡꓰ ꓩꓱ-ꓡꓲ-ꓫꓲ ꓡ ꓞꓳ ꓐꓴ ꓠꓲ ꓦꓴ ꓔꓯꓹ ꓠ ꓦꓴ ꓔꓯꓹ ꓗꓷ ꓢꓲ ꓔꓯꓹ ꓡ ꓡ ꓟ ꓗꓪ ꓗꓪ ꓞꓳ ꓦꓲ ꓕꓲ ꓟ ꓟ ꓗꓪ ꓪꓴꓸ ꓡꓰ ꓛꓬ ꓦ ꓐꓷˍ꓿ ꓪ ꓕꓽ ꓕꓲ ꓠꓬꓲ ꓙꓳˍ ꓕꓯ ꓬꓲ ꓖꓶ ꓠꓲ ꓬꓲ ꓦꓲ ꓡꓰ ꓠꓲ ꓪ ꓔꓲ ꓦꓲ ꓓꓽ ꓟ ꓫꓬꓹ ꓓꓳ ꓡꓰ ꓗꓸ ꓠꓯ ꓕꓲ ꓧꓪ ꓠ-ꓔ-ꓠ ꓟꓷꓽ ꓠꓷꓹ ꓝꓸ ꓒ ꓟ ꓔꓯ ꓪꓴꓸ ꓡꓰ ꓐꓯ ꓧꓳ ꓠꓬꓲ ꓫꓵ ꓮ ꓐꓶ ꓕꓱ ꓥꓪ ꓡ ꓞꓳ ꓕꓲ ꓟ ꓟ ꓡꓰ ꓠꓲ ꓪ ꓔꓲ ꓣꓱꓽ ꓪ ꓡꓰ ꓐꓯ ꓢꓲ ꓠꓲ ꓪ ꓔꓲ ꓦꓲ ꓡꓰ ꓕꓲ ꓠꓬ ꓙꓲ ꓠ ꓐꓱ ꓡꓱ ꓡꓱ ꓕꓲ ꓫꓬꓹ ꓓꓳ ꓦ ꓟ ꓗꓪ ꓘꓶꓽ ꓫꓵꓽ ꓝꓲꓸ ꓖꓶ ꓟ ꓠꓽ ꓙꓱ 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 ꓟꓶ ꓔꓶ ꓦꓲ ꓘꓴꓽ ꓕꓲ ꓡꓰ ꓛꓬ ꓠꓴ ꓟ ꓠꓽ ꓟꓽ ꓜꓳꓽ ꓡꓰ ꓟꓽ ꓥ ꓪꓳ ꓟꓽ ꓥ ꓪꓳ꓿ ꓥꓪ ꓖꓶ ꓪꓴ-ꓢ ꓐꓱ ꓶ ꓢꓲꓽ ꓫꓬ ꓦꓲ ꓕꓲ ꓟ ꓫꓬꓹ ꓖꓶ ꓠꓲꓹ ꓫꓵˍ ꓐꓱ ꓡꓱ ꓡꓱ ꓮꓽ ꓘꓶꓸ ꓗꓹ ꓛꓲ ꓠ ꓕꓲ ꓟ ꓫꓬꓹ ꓖꓶ ꓠꓲꓹ ꓫꓵˍ ꓪ ꓕꓽ ꓬꓲ ꓪꓴꓸ ꓕꓽ ꓥꓳ ꓬꓲ ꓡꓲ ꓖꓼ ꓥꓳ ꓐꓱ ꓪꓴꓸ ꓡꓰ ꓖꓶ ꓪꓴ-ꓢ ꓠꓲ ꓕꓲ ꓪꓺꓼ ꓠ ꓔ ꓠ ꓔꓯ ꓕꓲ ꓪꓺꓼ ꓐꓯ ꓢꓲ ꓟꓽ ꓥ ꓢꓲ ꓟꓽ ꓥ ꓢꓲ ꓓ-ꓪꓵ ꓥꓪ ꓐꓱ ꓶ ꓦꓲ ꓕꓲ ꓦꓲ ꓫꓬꓹ ꓞꓲ ꓠꓹ ꓟ ꓠꓬ ꓓ-ꓪꓵ ꓗꓪ ꓚꓳ ꓫꓬꓹ ꓞꓲ ꓠꓹ ꓟ ꓟꓽ ꓥ ꓢꓲ ꓬꓲ ꓠꓬ ꓟꓯꓼ ꓘꓶꓽ ꓗꓪ ꓖꓶ ꓟꓬꓽ ꓡꓰꓳ꓾ ꓫꓵꓽ ꓓꓳ ꓗꓷ ꓟ ꓖꓶ ꓟꓬꓽ ꓡꓰꓳ꓿ ꓪꓴꓸ ꓡꓰ ꓥ ꓟꓲ ꓬꓲ ꓤ ꓗꓪ ꓚꓳ ꓠꓲ ꓕꓲ ꓧꓪꓹ ꓬꓲ ꓝꓲ ꓓꓴ ꓥꓳ ꓐꓯ ꓕꓽ ꓓ-ꓪꓵ ꓥ ꓟꓲ ꓠꓲꓹ ꓘꓪ ꓫꓵꓻ ꓠꓲꓹ ꓢꓲ ꓠꓲ ꓗꓹ ꓛꓲ ꓡꓰ ꓢꓲ ꓠꓲ ꓪꓴ-ꓢ ꓔꓯ ꓫꓸ ꓟꓳ ꓐꓳ ꓟꓳ ꓟ ꓠꓲꓹ ꓟ ꓡꓰ ꓪꓴꓸ ꓡꓰ ꓪꓴ-ꓢ ꓔꓯ ꓫꓸ ꓟꓳ ꓐꓳ ꓟꓳ ꓠꓬꓲ ꓓꓴ ꓟ ꓥꓳ꓿ ꓪꓴꓸ ꓡꓰ ꓥ ꓟꓲ ꓪꓴꓸ ꓗꓪ ꓪꓴ-ꓢ ꓠꓲ ꓖꓶ ꓓ-ꓪꓵ ꓠꓲꓹ ꓟ ꓔꓯ ꓟꓳꓻ ꓡꓰꓳ ꓫꓵ꓿ ꓪꓴꓸ ꓔ ꓪꓴꓸ ꓗꓪ ꓓ-ꓪꓵ ꓐꓰ ꓥ ꓟꓲ ꓘꓶꓽ ꓫꓵꓽ ꓕꓲ ꓟ ꓔꓲ ꓬꓰ ꓡ ꓢꓴ ꓐꓴ ꓓ-ꓪꓵ ꓳ ꓕꓱ ꓠꓴ ꓤ ꓢꓳ-ꓡꓳ-ꓟꓳ ꓕꓱ ꓟ ꓗꓪ ꓚꓳ ꓠꓲ ꓢꓲꓽ ꓫꓬ ꓦꓲ ꓟ ꓫꓬꓹ ꓞꓲ ꓓꓴ ꓥꓳ꓿ ꓬꓲ ꓔꓯ ꓠꓬ ꓠꓴ ꓤ ꓕꓱ ꓟ ꓗꓪ ꓚꓳ ꓠꓲ ꓞꓲꓼ ꓡꓯꓹ ꓤ ꓓꓳ ꓡ ꓟ ꓠꓬ ꓕꓲ ꓞꓲꓼ ꓕꓲ ꓑ ꓟ ꓪ ꓔꓲ ꓓꓳ ꓡ ꓥꓳ ꓐꓯ ꓢꓲ ꓠꓲ ꓓ-ꓪꓵ ꓐꓰ ꓘꓶꓽ ꓫꓵꓽ ꓬꓲꓼ ꓗꓷ ꓟ ꓪꓴꓸ ꓗꓪ ꓙꓳ ꓪ ꓕꓲ ꓙ ꓟꓳ ꓘꓶꓽ ꓕꓲ ꓟ ꓙꓳ ꓡꓰ꓿ ꓮ ꓠꓯ ꓓꓵꓽ ꓙ ꓠꓬꓲ ꓐꓯ ꓪꓴꓸ ꓗꓪ ꓖꓶ ꓠꓲ ꓗꓸ ꓠꓯꓸ ꓟ ꓦꓰꓼ ꓠꓬꓲ ꓗꓪ ꓫꓵꓽ ꓪꓴꓻ ꓓꓳ ꓗꓷ ꓟ ꓢꓳ-ꓡꓳ-ꓟꓳ ꓦꓰꓼ ꓠꓬꓲ ꓗꓸ ꓠꓯꓸ ꓥ ꓟꓲ ꓮ ꓡꓲ ꓮ ꓡꓲ ꓛꓲ ꓛꓬ ꓖꓴ ꓥꓳꓽ ꓖꓴ ꓗꓷ ꓡꓰ ꓢꓲ ꓠꓲ ꓬꓲ-ꓢꓷ-ꓡꓰ ꓡ ꓞꓳ ꓟ ꓡꓰ ꓠꓲ ꓠꓬꓲꓽ ꓗꓪ ꓗꓪ ꓡꓰ ꓬꓴ-ꓔ ꓕꓲ ꓐꓶꓽ ꓠꓬ ꓖꓽ ꓐꓳ ꓞꓲ ꓪꓴꓽ ꓟ ꓕꓲ ꓐꓶꓽ ꓪꓴꓸ ꓡꓰ ꓠꓬꓲꓽ ꓗꓪ ꓗꓪ ꓡꓰ ꓟ ꓗꓪ ꓫꓵ ꓗꓷ ꓡꓰ꓿ ꓗꓸ ꓠꓯꓸ ꓠꓬ 722 ꓘꓳꓼ ꓗꓪ ꓫꓵꓻ-ꓡꓲ-ꓬ ꓟꓯꓼ ꓐꓴ ꓡꓰ ꓡ ꓢꓲ ꓠꓲ ꓢ-ꓟ-ꓡꓲ ꓕꓲ ꓟꓲ ꓟꓽ ꓙꓲ ꓡꓳꓽ ꓔꓯꓹ ꓬꓲ ꓖꓴ ꓕꓲ ꓖꓽ ꓐꓳ ꓕꓲ ꓕꓱ ꓟ ꓗꓸ ꓠꓯꓸ ꓠꓬ 593 ꓘꓳꓼ ꓗꓪ ꓥ ꓟꓲ ꓐ-ꓐꓲ-ꓡꓴ ꓗꓴꓷꓼ ꓡ ꓢꓲ ꓠꓲ ꓙꓱ-ꓣꓴ-ꓢ-ꓡꓱ ꓔꓯ ꓥ ꓟꓲ ꓔꓯ ꓡꓯꓸ ꓓꓶꓽ ꓔꓲ ꓢꓲ ꓠꓲ ꓬꓲ ꓧꓶꓽ ꓒꓬꓹ ꓔꓯꓹ ꓬꓲ ꓖꓴ ꓓꓴ ꓟ ꓥꓳ꓿ ꓪꓴꓸ ꓔ ꓪꓴꓸ ꓗꓪ ꓠꓬꓹ ꓐꓯ ꓮ ꓠꓯ ꓪꓴꓸ ꓗꓪ ꓛꓬ ꓖꓴ ꓐꓯ ꓖꓴ ꓡꓰ ꓓꓰꓽ ꓗ ꓔꓲ ꓥꓳ ꓫꓵ꓿ ꓪꓴ-ꓢ ꓠꓲ ꓗꓪ ꓗꓪ ꓟꓽ ꓠꓽ ꓢꓲ 70 ꓘꓳꓼ ꓗꓸ ꓠꓯꓸ ꓠꓬ ꓖꓳ ꓗꓪ ꓓ-ꓬꓴ-ꓢꓴ ꓐꓴ ꓐ-ꓐꓲ-ꓡꓴ ꓪ ꓔꓲ ꓐꓴ ꓠꓲ 538 ꓘꓳꓼ ꓗꓪ ꓐ ꓚ ꓪ ꓥ꓿ ꓕꓲ ꓧꓪꓹ ꓬꓲꓼ ꓡ ꓞꓲ ꓠꓹ ꓟ ꓕꓵꓼ ꓪ ꓖꓶ ꓗꓷ ꓐꓴ ꓬꓲ-ꓢꓷ-ꓡꓰ ꓡ ꓞꓳ ꓐꓴ ꓔꓯ ꓪꓴꓸ ꓔ ꓗꓳ ꓙꓳ ꓬꓲꓼ ꓡ ꓗꓷ ꓟ ꓗꓳ ꓙꓳ ꓕꓲ ꓧꓪꓹ ꓢꓲꓽ ꓫꓬ ꓦꓲ ꓤ ꓫꓬꓹ ꓑꓱ ꓠꓲ ꓙꓱ-ꓣꓴ-ꓢ-ꓡꓱ ꓡꓳ ꓒꓱ ꓟ ꓬꓲ ꓫꓵꓽ ꓫꓬꓹ ꓠꓲ ꓕꓱ ꓡꓱ ꓕꓲ ꓧꓪꓹ ꓒꓬꓱꓼ ꓡ ꓗꓷꓳ꓿ ꓪꓴꓸ ꓔ ꓖ ꓡꓯ ꓖ ꓙꓲ ꓮ ꓓ ꓡꓲ 10 ꓘꓳꓼ ꓗꓪ ꓑꓲ ꓡ ꓕꓯ ꓠꓬ ꓩꓴ-ꓡꓲ ꓪ ꓔꓲ ꓕꓲ ꓟ ꓟ ꓠꓲ ꓣꓱꓽ ꓔꓬ ꓟ ꓗꓪ ꓢꓲꓽ ꓫꓬ ꓦꓲ ꓕꓲ ꓟ ꓫꓬꓹ ꓠꓹ ꓟ ꓬꓲ ꓠꓲ ꓖꓶ ꓪꓴꓸ ꓔꓴ ꓗꓷ ꓐꓷ꓿ ꓖꓽ ꓡꓯꓼ ꓖꓽ ꓙꓵ ꓮꓽ ꓡ 20 ꓘꓳꓼ ꓧꓶꓸ ꓕꓯ ꓗꓪ ꓥ ꓢꓲ꓿ ꓪꓴꓸ ꓡꓰ ꓥ ꓟꓲ ꓢꓲ ꓒꓽ ꓬꓰ-ꓢꓴ꓾ ꓢꓲ ꓒꓽ ꓬꓰ-ꓢꓴ ꓡ ꓕꓯ ꓠꓬ ꓖꓳ ꓟ ꓬꓲ ꓤ ꓟ ꓕꓲ ꓧꓪꓹ ꓪ ꓔꓲ ꓣꓱꓽ ꓔꓬ ꓟ ꓦꓬꓼ ꓠꓬꓲ ꓘꓴꓽ ꓗꓪ ꓥꓳ ꓥ ꓩꓴ-ꓡꓲ ꓠꓬꓲꓽ ꓣꓳ ꓕꓲ ꓣꓳ ꓟ꓿ ꓪꓴꓸ ꓡꓰ ꓥ ꓟꓲ ꓗꓪ ꓢꓲꓽ ꓫꓬ ꓦꓲ ꓟ ꓖꓶ ꓝꓲ ꓓꓴ ꓐꓴ ꓡꓰ ꓠꓲꓹ ꓐꓱ ꓫꓵꓽ ꓮ ꓠꓯ ꓐꓯ ꓢꓲ ꓕꓱ ꓢꓲ ꓒꓽꓳ ꓢꓲꓽ ꓫꓬ ꓦꓲ ꓕꓱ ꓟ ꓔꓯ ꓛꓳꓽ ꓠꓬꓲ ꓕꓱ ꓮ ꓠꓬ ꓚꓵ ꓠꓬꓲ ꓮ ꓠꓬ ꓟꓲ ꓓꓳꓽ ꓙꓳ ꓠꓬꓲ ꓦ ꓧꓶꓸ ꓕꓯ ꓞꓳ-ꓡꓳ-ꓟꓳ ꓠꓲ ꓫꓬꓹ ꓟ ꓠꓬꓲ ꓠꓽ ꓟꓽ ꓥ ꓡ ꓐꓯ ꓖꓶ ꓠꓲ ꓟꓲ ꓓꓳꓽ ꓙꓳ ꓙꓳ ꓥꓳ ꓐꓯ꓿ ꓢꓲ ꓒꓽ ꓬꓰ-ꓢꓴ ꓠꓲ ꓥꓳ ꓗꓪ ꓕꓲ ꓘꓶꓽ ꓐꓯ ꓖꓶ ꓡ ꓟ ꓮ ꓠꓯ ꓠꓴ ꓟꓽ ꓢꓷꓸ ꓔꓯ ꓮ ꓟꓶ ꓟꓽ ꓟꓶ ꓫꓵ ꓕꓯ ꓠꓬ ꓮ ꓛꓲ ꓕꓲ ꓟ ꓕꓲ ꓢꓯꓸ ꓕꓲ ꓟ ꓡꓰ ꓟꓽ ꓜꓶꓻ ꓗꓪ ꓛꓲ ꓗꓷ ꓡꓰ ꓥꓳ ꓐꓯ ꓢꓲ ꓗꓪ ꓖꓶ ꓟꓷꓽ ꓠꓷꓹ ꓝꓸ ꓘꓶꓽ ꓢꓲ ꓒꓽ ꓬꓰ-ꓢꓴ ꓠꓲ ꓕꓱ ꓡꓰ ꓐꓯ ꓖꓶ ꓗꓷ ꓔꓯ ꓬꓲ ꓚꓬ ꓖꓶ ꓮ ꓓ 70 ꓘꓳꓼ ꓗꓪ ꓖꓶ ꓠꓲ ꓕꓲ ꓪꓺꓼ ꓬꓲ ꓧꓶꓽ ꓒꓬꓹ ꓗꓷ ꓓꓴ ꓟ ꓖꓳ ꓗꓪ ꓣꓳ-ꓟ ꓟꓯꓼ ꓐꓴ ꓡ ꓢꓲ ꓠꓲ ꓙꓱ-ꓢ-ꓡꓱ ꓡꓰ ꓟꓽ ꓙꓳ ꓗꓪ ꓛꓲ ꓕꓲ ꓡꓰ ꓮꓽ ꓙꓵ ꓒꓬꓹ ꓟꓶꓽ ꓩꓴ ꓗꓷ ꓓꓴ ꓟ ꓕꓲ ꓡꓰ ꓙꓳ ꓡꓰꓳ꓿ ꓪꓴꓸ ꓡꓰ ꓐꓯ ꓪꓴꓸ ꓗꓪ ꓙꓳ ꓠꓬꓲ ꓬꓲ-ꓢꓷ-ꓡꓰ ꓗꓴꓷꓼ ꓐꓯ ꓢꓲ ꓖꓶ ꓙꓳ ꓖꓶ ꓟꓽ ꓙꓳ ꓡꓰ ꓓꓴ ꓟ ꓥꓳ꓿ ꓟꓶꓽ ꓡꓰ ꓖꓴ ꓗꓸ ꓠꓯꓸ ꓟ ꓦꓬꓼ ꓠꓬꓲ ꓘꓴꓽ ꓗꓪ ꓕꓱ ꓡꓰ ꓔꓬ ꓠꓽ ꓕꓱ ꓡꓰ ꓬꓲ ꓥꓳꓽ ꓟ ꓡꓰ ꓮ ꓡꓲ ꓟ ꓡꓰ ꓟꓽ ꓢꓷꓸ ꓖꓴ ꓬꓲ-ꓢꓷ-ꓡꓰ ꓗꓴꓷꓼ ꓐꓯ ꓢꓲ ꓖꓶ ꓕꓲ ꓟ ꓡꓰ ꓟꓽ ꓙꓳ ꓡꓰꓳ ꓕꓱ꓿ ꓖꓳ ꓡꓱ ꓥ ꓟꓲ ꓮ ꓓ 33 ꓘꓳꓼ ꓗꓪ ꓠꓬ ꓮ ꓡꓲ ꓟ ꓡ ꓗꓷ ꓪ꓿ ꓪꓴ-ꓢ ꓡꓰ ꓙ ꓟꓳ ꓔ ꓟ ꓖꓳ ꓕꓲ ꓣꓳ ꓟ ꓡ ꓗꓷ꓿ ꓪꓴꓸ ꓕꓯ ꓟꓵꓽ ꓕꓯ ꓗꓳꓹ ꓕꓯ ꓢꓴ ꓶꓼ ꓙꓳ ꓫꓵꓹ ꓙꓳ ꓡꓰ ꓝꓲˍ ꓥꓳ ꓠꓴ ꓞꓲꓼ ꓤ ꓡꓯꓹ ꓤ ꓗꓪ ꓚꓳ ꓐꓯ ꓢꓲ ꓠꓲ ꓮ ꓡꓲ ꓟ ꓔꓯ ꓐꓯ ꓠꓬꓲ ꓫꓵꓽ ꓥ ꓐꓷˍ ꓢꓲ ꓥꓳ꓿ ꓮ ꓡꓲ ꓫꓵꓽ ꓚ ꓟ ꓕꓱ ꓡꓰ ꓐꓯ ꓩꓴ ꓡ ꓟ ꓘꓴꓽ ꓗꓪ ꓑꓲ ꓡ ꓕꓯ ꓠꓬ ꓝꓲ ꓓꓴ ꓒꓲ-ꓕꓱ ꓡꓲ ꓟꓸ ꓟꓲ ꓚ ꓟ ꓗꓪ ꓡꓽ ꓛꓲ ꓡꓳ ꓥꓳ ꓡꓰ꓿ ꓝꓲ ꓓꓴ ꓕꓳ ꓶ ꓠꓬꓲꓽ ꓕꓱ ꓗꓪ ꓣꓳ ꓔꓯ ꓐꓯ ꓟꓸ ꓖꓶ ꓡ ꓟ ꓥꓳ ꓡꓰ ꓖꓶ ꓕꓲ ꓕꓱ ꓗꓪ ꓚꓳ ꓠꓬꓲ ꓠꓹ ꓕꓯ ꓠꓲ ꓮꓸ ꓫꓵ ꓮꓸ ꓫꓵ ꓒꓬꓱꓼ ꓔꓬ ꓐꓷˍ ꓐꓯ ꓕꓯ ꓠꓬ ꓥꓳ꓿ ꓢꓲ ꓒꓽ ꓬꓰ-ꓢꓴ ꓥ ꓟꓲ ꓟꓲ ꓠꓯ ꓗꓪ ꓶꓼ ꓓꓳ ꓫꓱꓹ ꓓꓳ ꓡꓲ ꓑꓶ ꓟ ꓘꓴꓽ ꓣꓳ ꓟꓳꓻ ꓗꓷ ꓟ ꓡꓰ ꓐꓰ ꓬꓲ ꓔꓯ ꓢꓰꓼ ꓗꓷꓳ꓿ ꓬꓲ-ꓢ-ꓬ ꓕꓳ ꓶ 53 ꓕꓱ ꓗꓪ ꓐꓯ ꓔ ꓟ ꓮꓽ ꓙꓵ ꓐꓲ ꓡ ꓖꓴ꓿ ꓬꓲ ꓔꓯ ꓠꓬ ꓫꓸ ꓙꓵˍ ꓟ ꓣꓱꓽ ꓙ ꓢꓴ ꓐꓯ ꓢꓲ ꓠꓲ ꓐꓯ ꓦ ꓓꓴ ꓟ ꓮꓽ ꓙꓵ ꓬꓲ ꓔꓯ ꓒꓬꓱꓼ ꓗꓷꓳ꓿ ꓬꓲ ꓠꓬ ꓣꓳ ꓐꓱ ꓶ ꓫꓵꓻ ꓙ ꓠ ꓗꓷ ꓡꓰˍ ꓥꓳ꓿ ꓖꓳ ꓡꓱ ꓥ ꓟꓲ ꓢꓯꓸ ꓬꓲꓼ ꓡ ꓢꓶꓽ ꓥꓳ ꓐꓯ ꓓꓴ ꓟ ꓪꓴꓸ ꓗꓪ ꓐꓯ ꓔ ꓟ ꓮꓽ ꓙꓵ ꓒꓬꓱꓼ ꓡ ꓓꓴ ꓟ ꓔꓯ ꓝꓲ ꓓꓴ ꓒꓳ-ꓡꓳ ꓠꓲ ꓖꓳ ꓫꓵꓽ ꓒꓲ-ꓕꓱ ꓠꓲ ꓖꓴ ꓢꓲ ꓠꓲ ꓖꓳ ꓗꓪ ꓣꓱꓽ ꓔꓯ ꓟꓸ ꓖꓶ ꓡ ꓟ ꓙꓳˍ꓿ ꓮ ꓐꓯ ꓗꓪ ꓬꓲ-ꓢꓷ-ꓡꓰ ꓡ ꓞꓳ ꓐꓴ ꓠꓬ ꓟꓸ ꓟꓲ ꓕꓱ ꓟ ꓔꓯ ꓟꓽ ꓢꓷꓸ ꓢꓴ ꓠꓬ ꓟꓽ ꓥ ꓐꓷˍ꓿ ꓢꓷꓸ ꓚꓬ ꓪꓴꓸ ꓕꓽ ꓪꓴꓸ ꓗꓪ ꓝꓲ ꓓꓴ ꓒꓲ-ꓕꓱ ꓠꓲꓹ ꓟꓸ ꓟꓲ ꓚ ꓟ ꓦꓬꓼ ꓠꓬꓲ ꓗꓪ ꓠꓬ ꓟꓵꓽ ꓗꓴꓸ ꓓꓵ ꓓꓵ ꓚꓴ ꓬꓲ-ꓢꓷ-ꓡꓰ ꓡ ꓞꓳ ꓐꓴ ꓬꓲ ꓫꓵꓹ ꓙꓵꓽ ꓞꓳ ꓫꓵꓽ ꓞꓳ ꓙꓲꓽ ꓐꓴ ꓖꓶ ꓮꓽ ꓟꓬꓹ ꓗꓪ ꓜꓲꓼ ꓠꓬꓲ ꓪꓴꓸ ꓫꓬꓹ ꓐꓷˍ ꓕꓯ ꓪꓴꓸ ꓡꓰ ꓜꓲꓼ ꓠꓬꓲ ꓟ ꓘꓴꓽ ꓝꓲ ꓓꓴ ꓖꓶ ꓫꓵꓽ ꓒꓲ-ꓕꓱ ꓠꓲ ꓖꓶ ꓟꓸ ꓟꓲ ꓚ ꓕꓯ ꓪꓴꓸ ꓗꓪ ꓕꓲ ꓜꓴꓻ ꓟ ꓠꓽ ꓪꓴ-ꓢ ꓔꓯ ꓙꓳ ꓒꓵꓽ ꓢꓴ ꓐꓯ ꓢꓲ ꓠꓲ ꓐꓶꓽ ꓞꓳ ꓐꓴ ꓗꓳ ꓡꓳ ꓗꓪ ꓖꓳ ꓡꓱ ꓙꓳˍ ꓐꓷˍ꓿ ꓖꓳ ꓡꓱ ꓥ ꓟꓲ ꓪꓴ-ꓢ ꓠꓯꓸꓼ ꓗꓪ ꓟ ꓚꓴꓽ ꓬꓲ ꓕꓱ ꓟ ꓠꓯꓸꓼ ꓗꓪ ꓟꓽ ꓓꓵꓽ ꓡ ꓢꓲꓽ ꓬꓲ ꓪꓽ ꓥ ꓟꓲ ꓬꓲ-ꓢꓷ-ꓡꓰ ꓐꓴ ꓙꓲ ꓚꓱꓹ ꓔꓯ ꓒꓵꓽ ꓢꓲ ꓠꓲ ꓪꓴ-ꓢ ꓔꓯ ꓙꓳ ꓒꓵꓽ ꓢꓴ ꓕꓱ ꓡꓱ ꓐꓯ ꓦ ꓐꓷˍ ꓬꓲ ꓪꓽ ꓔꓯ God-fearers ꓐꓯ ꓢꓲ ꓠꓲ ꓥ ꓪꓴꓸ ꓡꓰ ꓪꓴ-ꓢ ꓔꓯ ꓒꓵꓽ ꓢꓴ ꓖꓳ ꓡꓱ ꓮꓽ ꓟꓬꓸ ꓔꓬ ꓐꓷˍ꓿ ꓪꓴꓸ ꓕꓽ ꓮ ꓠꓬꓲ ꓣꓱ ꓛꓲ ꓪꓴꓸ ꓗꓪ ꓜꓲꓼ ꓧꓪꓹ ꓐꓷˍ ꓐꓯ ꓬꓲ ꓔꓴ ꓠꓽ ꓮ ꓠꓬꓲ ꓣꓱ ꓠꓽ ꓗꓽ ꓠꓽ ꓟꓽ ꓐꓯ ꓖꓶ ꓡ꓿ ꓪꓴꓸ ꓡꓰ ꓖꓶ ꓮ ꓡꓲ ꓟꓽ ꓐꓯ 57000 ꓛꓲ ꓠꓬꓲ ꓫꓵꓽ ꓥ ꓡꓰ ꓟꓽ ꓢꓷ꓾ ꓠꓬꓲ ꓡꓰ ꓟꓽ ꓞꓲ ꓡꓰ ꓟꓽ ꓢꓷ꓿ ꓪꓴꓸ ꓡꓰ ꓖꓶ ꓕꓱ ꓗꓪ ꓗꓸ ꓠꓯꓸ ꓢꓲ ꓗꓪ ꓕꓲ ꓘꓶꓽ ꓐꓯ ꓖꓶ ꓡ ꓟ ꓣꓳ ꓬꓲ ꓠꓹ ꓢꓲ ꓡꓯ ꓕꓱ ꓗꓪ ꓬꓲ ꓠꓲ ꓟꓸ ꓟꓲ ꓚ ꓟ ꓗꓪ ꓠꓬꓲ ꓕꓱ 14 ꓝꓲꓸ ꓗꓪ ꓚꓳꓸ ꓠꓲ ꓪꓴꓸ ꓔꓴ ꓓꓴ ꓥꓳ ꓥ꓿ ꓠꓬꓲ ꓕꓱ 14 ꓝꓲꓸ ꓟ ꓗꓪ ꓠꓬ ꓬꓲ ꓠꓲ ꓟꓸ ꓟꓲ ꓚ ꓚ ꓗꓷ ꓟ ꓗꓪ ꓕꓱ ꓮ ꓠꓱ ꓕꓯ ꓡꓰ ꓟꓷꓽ ꓠꓷꓹ ꓝꓸ ꓘꓶꓽ ꓗꓪ ꓐꓯ ꓔ ꓢꓴ ꓟ ꓪꓴ-ꓢ ꓠꓲ ꓙ ꓟꓳ ꓔ ꓟ ꓖꓳ ꓕꓲ ꓣꓳ ꓟ ꓛꓲ ꓡꓳ ꓟ ꓟꓲ-ꓢ-ꓬ ꓖꓳ ꓕꓲ ꓣꓳ ꓟ ꓣꓳ ꓥꓳ ꓡꓳꓸ ꓔꓬ ꓢꓴ ꓟ ꓖꓳ ꓟ ꓕꓲ ꓕꓲ ꓣꓳ ꓟ ꓫꓸ ꓙꓵ ꓢꓲ ꓠꓲ ꓣꓳ ꓐꓱ ꓶ ꓫꓵꓻ ꓙ ꓠ ꓗꓷ ꓡꓰ ꓐꓯ ꓠꓴ ꓟ ꓮꓽ ꓙꓵ ꓬꓲ ꓠꓯꓸꓼ ꓗꓪ ꓐꓲ ꓡꓰꓳ ꓟ ꓐꓯ ꓢꓲ ꓠꓲ ꓟꓲ-ꓢ-ꓬ ꓟ ꓛꓲ ꓡꓳ ꓡꓯ꓿ ꓪꓴꓸ ꓡꓰ ꓥ ꓟꓲ ꓠꓴ ꓪꓽ ꓠꓲ ꓟꓽ ꓙꓲ ꓫꓬꓹ ꓢꓴ ꓡꓯꓼ ꓒꓯꓹ ꓗꓪ ꓐꓰ ꓢꓰꓼ ꓩꓴ ꓗꓷꓳ ꓐꓯ ꓖꓶ ꓕꓯ ꓮ ꓡꓲ ꓬꓲ ꓪꓽ ꓠꓲꓹ ꓟ ꓟ ꓡꓰ ꓗꓷ ꓡꓰ ꓢꓶ ꓥ꓿ 14 ꓝꓲꓸ ꓗꓪ ꓚꓳꓸ ꓠꓲ ꓵ ꓩꓴ ꓡ ꓠꓲ ꓥ꓿ ꓝꓲ ꓓꓴ ꓕꓳ ꓶ ꓠꓬꓲꓽ ꓕꓱ ꓗꓪ ꓥꓳ ꓥ꓿ ꓒꓲ-ꓕꓱ ꓠꓬ 11 ꓣꓳ ꓟ ꓐꓰ ꓦꓰꓼ ꓞꓹ ꓢꓲ ꓢꓯꓼ ꓓ ꓟꓸ ꓡꓰ ꓐꓯ ꓢꓲ ꓠꓲ ꓖꓳ ꓗꓪ ꓟꓸ ꓟꓲ ꓚ ꓪꓴꓸ ꓔꓴ ꓓꓴ ꓣꓳ꓿ ꓮ ꓡꓲ ꓕꓲ ꓑꓹ ꓗꓪ ꓥ ꓐꓯ ꓕꓯ ꓢꓲꓽ ꓫꓬ ꓟ ꓦ ꓖꓶ ꓬꓲ ꓪꓽ ꓕꓯꓽ ꓢꓲ ꓗꓪ ꓬꓯꓼ ꓡ ꓖꓴ ꓪꓴꓽ ꓪꓴꓽ ꓠꓬꓲ ꓗꓪ ꓮꓽ ꓙꓵ ꓢꓴ ꓑ ꓙꓽ ꓡꓰ ꓐꓷˍ꓿ ꓬꓲ ꓪꓽ ꓕꓯꓽ ꓢꓲ ꓗꓪ ꓮꓸ ꓔꓳꓸ ꓡ ꓡꓱ ꓖꓳ ꓓꓵ ꓗꓪ ꓕꓱ ꓡꓰ ꓕꓱ ꓡꓰ ꓡ ꓗꓷ ꓐꓯ ꓓꓴ ꓟ ꓪꓴꓸ ꓟ ꓒꓬꓱꓼ ꓗꓷ ꓗꓸ ꓠꓯ ꓞꓳ ꓤ ꓪꓴꓸ ꓕꓯ ꓮꓽ ꓙꓵ ꓓꓵꓽ ꓙ ꓟꓶ ꓠꓬꓲ ꓮ ꓠꓯ ꓮꓸ ꓫꓵ ꓗꓷ ꓡꓯ ꓢꓯꓸ ꓮꓸ ꓫꓵ ꓗꓷ ꓡꓯ ꓢꓯꓸ ꓕꓱ ꓟ ꓮꓸ ꓫꓵ ꓥ ꓐꓯ ꓢꓲ ꓕꓲ ꓐꓱ ꓠꓽ ꓕꓲ ꓫꓵꓽ ꓙ ꓟꓶ ꓕꓲ ꓐꓱ ꓠꓽ ꓕꓲ ꓫꓵꓽ ꓙ ꓟꓶ ꓟ ꓗꓪ ꓝꓲ ꓓꓴ ꓒꓲ-ꓕꓱ ꓥ ꓟꓲ ꓔꓴ ꓡ ꓢꓲ ꓫꓸ ꓕꓱ ꓪꓴꓸ ꓔꓴ ꓡꓳ ꓥ꓿ ꓙꓲ ꓒꓶꓽ ꓬꓲꓼ ꓡꓰ ꓖꓴ ꓒ ꓐꓯ ꓠ ꓐꓯ ꓕꓱ ꓡꓰ ꓠꓯꓼ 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 ꓙꓲ ꓗꓪ ꓥꓳ ꓫꓵꓽ꓿ ꓪꓴꓸ ꓡꓰ ꓐꓯ ꓠꓯꓼ ꓠꓯꓼ ꓙꓲ ꓗꓪ ꓡꓰ ꓙꓲ ꓒꓶꓽ ꓟꓽ ꓓꓳ ꓟꓽ ꓓꓳ ꓫꓵꓽ ꓥ ꓐꓴ ꓫꓵꓽ꓿ ꓪꓴꓸ ꓡꓰ ꓠꓲ ꓝꓲ ꓓꓴ ꓒꓲ-ꓕꓱ ꓖꓶ ꓖꓴ ꓗꓪ ꓥ꓿ ꓬꓲ ꓪꓽ ꓞꓲ ꓕꓲ ꓣꓳ ꓟ ꓐꓰ ꓦꓰꓼ ꓞꓹ ꓢꓲ ꓢꓯꓼ ꓓꓽ ꓟ ꓡꓰ ꓮ ꓡꓲ ꓕꓲ ꓘꓶꓽ ꓐꓯ ꓡ꓿ ꓬꓴ-ꓔ ꓡ ꓞꓳ ꓐꓰ ꓙꓱ-ꓣꓴ-ꓢ-ꓡꓱ ꓗꓪ ꓔꓬ ꓢꓴ ꓐꓴꓳ꓾ ꓕꓱ ꓟ ꓠꓬ ꓠꓴ ꓪꓽ ꓔꓯ ꓥꓪ ꓒꓶꓻ ꓟꓸ ꓖꓶ ꓠꓬꓲ ꓠꓸ ꓠꓹ ꓮ ꓟꓶ ꓠꓬ ꓠꓯꓼ ꓗꓴ ꓙꓵꓻ ꓡꓰ ꓥ ꓢꓰꓽ ꓡꓳ꓿ ꓠꓴ ꓪꓽ ꓠꓬ ꓓꓵꓽ ꓙꓽˍ ꓟ ꓡꓰ ꓐꓰ ꓕꓱ ꓕꓲ ꓜꓴꓻ ꓟ ꓠꓬ ꓛꓱꓼ ꓡꓱꓼ ꓙꓵ ꓓꓳ ꓬꓲꓼ ꓡꓰ ꓟ ꓟꓽ ꓥ꓿ ꓬꓲ ꓪꓴꓸ ꓕꓲ ꓘꓶꓽ ꓕꓱ ꓟ ꓠꓬ ꓟꓷꓽ ꓠꓷꓹ ꓝꓸ ꓢꓴ ꓣꓳ ꓶ ꓡꓰ ꓐꓯ ꓔ ꓟ ꓐꓲ ꓡ ꓟ ꓥ ꓡꓳ ꓐꓯ ꓫꓵꓽ ꓕꓲ ꓗꓪ꓿ ꓮ ꓐꓯ ꓟꓷꓽ ꓠꓷꓹ ꓝꓸ ꓒ ꓣꓳ ꓶ ꓡꓰ ꓟꓷꓽ ꓠꓷꓹ ꓝꓸ ꓒ ꓣꓳ ꓶ ꓕꓳ ꓶ ꓗꓪ ꓖꓶ ꓠꓲ ꓐꓯ ꓔ ꓟ ꓔꓯ ꓙꓵꓻ ꓣꓴ ꓢꓲ ꓠꓲ ꓫꓬ ꓕꓱ ꓔꓬ꓿ ꓮꓸ ꓫꓵ ꓪꓴꓸ ꓠꓬꓲ ꓕꓱ ꓡꓱ ꓬꓰ ꓥ ꓐꓯ ꓕꓯ ꓕꓱ ꓗꓪ ꓝꓲ ꓓꓴ ꓒꓰ-ꓕꓱ ꓠꓲꓹ ꓟꓸ ꓟꓲ ꓚ ꓟ ꓦꓬꓼ ꓠꓬꓲ ꓗꓪ ꓮ ꓟꓶ ꓣꓳ ꓙꓳˍ ꓟ ꓕꓲ ꓡꓰ ꓘꓶꓽ ꓫꓵꓽ ꓫꓵꓽ ꓟ ꓙꓳˍ ꓟ ꓙꓳˍ ꓟ ꓕꓲ ꓑꓶꓸ ꓡꓰ ꓟ ꓙꓳˍ ꓢꓲ ꓟ꓿ ꓮ ꓡꓲ ꓐꓯ ꓮ ꓗꓪ ꓚꓴ ꓚꓵꓹ ꓣꓴ ꓢꓲ ꓠꓲ ꓮꓸ ꓫꓵ ꓟꓸ ꓟꓲ ꓚ ꓠꓬꓲ ꓥ ꓢꓴ ꓐꓯ ꓕꓯ ꓘꓶꓽ ꓫꓵꓽ ꓡꓱ ꓗꓪ ꓟ ꓟꓷꓽ ꓠꓷꓹ ꓝꓸ ꓘꓶꓽ ꓔꓯ ꓚꓵꓹ ꓣꓴ ꓢꓲ ꓠꓲ ꓟꓸ ꓖꓶ ꓠ ꓗꓷ ꓡꓱ ꓫꓵꓽ ꓥꓳ ꓕꓱ ꓗꓪ꓿ ꓮ ꓡꓲ ꓐꓯ ꓗꓪ ꓐꓯ ꓔ ꓟ ꓡ ꓠꓯꓹ ꓟ ꓙ ꓟꓳ ꓔ ꓟ ꓮꓽ ꓙꓵ ꓠꓬ ꓢꓲ ꓒꓽ ꓬꓰ-ꓢꓴ ꓙꓲ-ꓢꓴ ꓕꓲ ꓕꓲ ꓣꓳ ꓟ ꓟꓲ ꓣꓳ ꓟꓲ-ꓢ-ꓬ ꓐꓯ ꓢꓴ ꓟ ꓕꓲ ꓕꓲ ꓣꓳ ꓟ ꓠꓯꓸꓼ ꓗꓪ ꓬꓲ ꓡ ꓗꓷ ꓢꓲ ꓠꓬꓲ ꓣꓳ ꓐꓱ ꓶ ꓐꓯ ꓔ ꓟ ꓡꓰ ꓐꓰ ꓬꓰ ꓗꓷ ꓟ ꓪꓴꓸ ꓡꓰ ꓥ ꓟꓲ ꓬꓲ ꓡ ꓗꓷ ꓥ ꓟꓲ ꓬꓲ ꓔꓯ ꓟꓽ ꓘꓳ ꓣꓴ ꓢꓲ ꓠꓲ ꓢꓰꓼ ꓩꓴ ꓗꓷꓳ ꓐꓯ ꓟ ꓕꓱ ꓗꓪ ꓡ ꓓꓴ ꓣꓱꓽ ꓫꓵ ꓗꓪ꓿ ꓪꓴꓸ ꓡꓰ ꓥ ꓟꓲ ꓕꓱ ꓗꓪ ꓐꓯ ꓫꓵ ꓬꓲ ꓐꓯ ꓟ ꓠꓬ ꓥ ꓣꓳ ꓶ ꓟꓷꓽ ꓠꓷꓹ ꓝꓸ ꓒ ꓣꓳ ꓶ ꓡꓰ ꓐꓯ ꓟ ꓠꓬ ꓪꓴ-ꓢ ꓡꓰ ꓡꓳꓹ ꓬꓰ ꓟ ꓦꓬꓼ ꓠꓬꓲ ꓗꓪ ꓠꓬ ꓞꓳ ꓫꓵꓽ ꓥ ꓕ ꓑꓳꓸ ꓕꓯꓽ ꓢꓲ ꓗꓪ ꓥꓪ ꓦ ꓧꓳꓸ ꓧꓳꓽ ꓖꓶˍ ꓥꓳ꓿ ꓖꓳ ꓡꓱ ꓠꓬ ꓠꓴ ꓪꓽ ꓮ ꓐꓲ ꓮꓸ ꓟꓲꓽ ꓐꓴ ꓠꓬ ꓟꓷꓽ ꓠꓷꓹ ꓝꓸ ꓥꓳ꓿ ꓠꓴ ꓪꓽ ꓤ ꓖꓴ ꓡꓯꓸ ꓐꓴ ꓠꓬ ꓦ ꓐꓬꓱꓽ ꓟꓳꓻ ꓢꓲ ꓞꓳ ꓐꓴ ꓞꓳ ꓟꓳꓽ ꓐꓴˍ ꓟꓲ ꓬꓲꓼ ꓟꓬ ꓘꓳˍ ꓥꓳ꓿ ꓖꓳ ꓕꓯ ꓥꓪ ꓠꓬ ꓖꓳ ꓕꓯ ꓥꓪ ꓚꓳ ꓑꓸ ꓚꓳ ꓟ ꓐꓴ ꓔꓯˍ ꓟꓲ ꓥꓪ ꓦ ꓧꓳꓸ ꓧꓳꓽ ꓖꓶ ꓢꓲ ꓬꓲ ꓪꓽ ꓟꓷꓽ ꓠꓷꓹ ꓝꓸ ꓥꓳ꓿ ꓟꓵꓽ ꓪꓴꓽ ꓗꓪ ꓠꓬ ꓥꓪ ꓡꓰ ꓓꓴꓽ ꓙꓽ ꓟꓶ ꓓꓴ ꓟꓳꓸ ꓖꓶ ꓢꓲ ꓟꓲ ꓠꓯ ꓗꓪˍ ꓟꓲ ꓢꓷꓸ ꓡꓰ ꓓꓴ ꓟꓳꓸ ꓖꓶ ꓢꓲ ꓠꓬꓲ ꓫꓵꓽˍ ꓐꓰ ꓮꓸ ꓔꓳꓸˍ ꓐꓰ ꓟꓴꓽ ꓘꓴꓽ ꓓꓳˍ ꓥꓳ꓿ ꓐꓬꓱꓼ ꓡꓱˍ ꓟ ꓢꓲ ꓒꓽ ꓦꓬꓼ ꓠꓬꓲ ꓓꓽ ꓟ ꓟꓽ ꓛꓲ ꓡ ꓧꓶꓸ ꓕꓯ ꓟꓲꓽ ꓟꓲ ꓠꓬ ꓠꓯ ꓞꓲꓹ ꓡꓰ ꓢꓲ ꓦ ꓐ ꓠꓬ ꓫꓵꓽ ꓑꓶꓸ ꓡꓰˍ ꓥꓳ꓿ ꓖꓳ ꓕꓯ ꓢꓲ ꓒꓽ ꓟꓬꓱ ꓔꓯ ꓘꓴ ꓢꓴ ꓮꓽ ꓟ ꓥ ꓟꓲ ꓚꓬꓴ ꓟꓶˍ ꓥꓳ ꓐꓯˍ ꓡꓳ꓿ ꓣꓳ ꓶ ꓕꓳ ꓗꓪ ꓟ ꓔꓯ ꓚꓵꓹ ꓣꓴ ꓢꓲ ꓠꓲ ꓐꓯ ꓕꓲˍ ꓥꓳ ꓥ꓿ ꓪ ꓕꓽ ꓬꓲ-ꓢꓷ-ꓡꓰ ꓐꓴ ꓐꓯ ꓫꓵꓽ ꓥ꓿ ꓐꓯ ꓘꓶ ꓕꓱ ꓟ ꓠꓽ ꓪꓴ-ꓢ ꓠꓬ ꓠ-ꓢ-ꓡꓱ ꓢꓴ ꓬꓰ-ꓢꓴ ꓗꓪ ꓐꓰ ꓠꓴ ꓪꓽ ꓗꓳ ꓡꓳ ꓗꓪ ꓪꓽ ꓠꓬꓲˍ ꓟ ꓟꓬꓱꓽˍ ꓐꓰ ꓓꓵꓽ ꓙꓽ ꓟꓶ ꓓꓴˍ ꓐꓰ ꓢꓷꓸ ꓡꓰ ꓓꓴ ꓬꓰ ꓢꓲ ꓠꓴ ꓪꓽ ꓖꓶ ꓮꓽ ꓙꓵ ꓟꓳꓻ ꓗꓷꓳ ꓐꓯ ꓫꓵꓽ ꓥ꓿ ꓕꓱ ꓕꓲ ꓣꓳ ꓟ ꓥꓳ ꓟ ꓠꓴ ꓪꓽ ꓗꓳ ꓡꓳ ꓗꓪ ꓢꓷꓸ ꓡꓰ ꓓꓴ ꓓꓵꓽ ꓙꓽ ꓟꓶ ꓓꓴ ꓫꓵꓽ ꓬꓲ ꓙꓲꓽ ꓬꓰ ꓗꓷ ꓢꓲ ꓬꓰ-ꓢꓴ ꓠꓬ ꓪꓴ-ꓢ ꓗꓪ ꓐꓰ ꓡ ꓢꓴ ꓥ ꓟ ꓟꓳꓸ ꓖꓶ ꓡ ꓠꓹ ꓟ ꓟꓳꓸ ꓖꓶ ꓡ ꓟ ꓕꓱ ꓟ ꓠꓴ ꓪꓽ ꓟꓲ ꓢꓷꓸˍ ꓡꓳ꓿ ꓠꓴ ꓪꓽ ꓖꓶ ꓢꓷꓸ ꓔꓬ ꓢꓴ ꓙꓳˍ ꓕꓱ ꓬꓰ-ꓢꓴ ꓐꓯˍ ꓟ ꓕꓱ ꓟ ꓬꓲ ꓟꓬꓱꓽ ꓮ ꓡꓲ ꓬꓰ ꓗꓷ ꓟ ꓠꓴ ꓪꓽ ꓖꓶ ꓟꓳꓻ ꓚꓳ ꓢꓴ ꓖꓶ ꓙꓳˍ꓾ ꓐꓯ ꓙꓽ ꓚꓳ ꓢꓴ ꓖꓶ ꓙꓳˍ꓿ ꓪꓴ-ꓢ ꓡꓰ ꓧꓶꓸ ꓕꓯ ꓡꓰ ꓚꓰꓹ ꓔ ꓟ ꓡꓰ ꓐꓰ ꓬꓰ-ꓢꓴ ꓔꓯ ꓠꓬ ꓠꓴ ꓪꓽ ꓡꓰ ꓪꓴ-ꓢ ꓔꓯ ꓟꓽ ꓢꓷꓸ ꓢꓴ ꓡꓯꓼ ꓒꓯꓹ ꓗꓪ ꓡꓯꓼ ꓙꓱ ꓗꓷ ꓢꓲ ꓬꓲ ꓔꓯ ꓕꓯꓽ ꓢꓰꓽ ꓗꓷꓳ꓿ ꓮ ꓠꓯ ꓕꓲ ꓕꓲ ꓜꓴꓻ ꓟ ꓡꓰ ꓗꓷ ꓡꓰ ꓓꓴ ꓥ ꓢꓶ ꓕꓲ ꓑ ꓟ ꓬꓲ ꓪꓽ ꓠꓬ ꓬꓲ-ꓢꓷ-ꓡꓰ ꓐꓴ ꓗꓳ ꓡꓳ ꓗꓪ ꓟꓸ ꓟꓲ ꓢꓷꓸ ꓢꓴ ꓟꓬꓽ ꓟꓬꓽ ꓥꓳ ꓕꓲ ꓗꓪ ꓑ ꓙꓽ ꓠꓬꓲ ꓦ ꓢꓴ ꓟꓬꓽ ꓟꓬꓽ ꓥꓳ꓿ ꓬꓲ-ꓢ-ꓬ ꓕꓳ ꓶ ꓗꓪ ꓐꓯ ꓔ ꓓꓴ ꓕꓶ ꓬꓳ-ꓦꓶ ꓕꓳ ꓶ ꓗꓪ ꓪꓴꓸ ꓡꓰ ꓟꓷꓽ ꓠꓷꓹ ꓝꓸ ꓕꓳ ꓶ ꓗꓪ ꓐꓯ ꓦ ꓓꓴ ꓕꓶ ꓔꓯ ꓬꓲ ꓪꓽ ꓖꓶ ꓠ ꓠꓹ ꓝꓳ ꓠ ꓠꓹ ꓟꓶ ꓠꓬꓲ ꓫꓵꓽ ꓞꓳ ꓤ ꓟꓬꓽ ꓟꓬꓽ ꓥꓳ ꓗꓳ ꓗꓪ ꓪ ꓕꓯ ꓕꓱ ꓣꓳ ꓥꓳ ꓠꓴ ꓔ ꓢꓲ ꓟ ꓣꓳ ꓔꓯ ꓖꓳ ꓕꓲ ꓣꓳ ꓟ ꓣꓳ ꓠꓲ ꓠꓴ ꓠꓲ ꓢꓰꓼ ꓗꓷ ꓟ ꓐꓯ ꓖꓶ ꓡ ꓕꓽ ꓮ ꓐꓯ ꓠꓲ ꓙꓲ ꓙꓲ ꓫꓲ ꓡꓱ ꓟ ꓕꓲ ꓜꓴ ꓟ ꓥ꓿ ꓙꓲ ꓙꓲ ꓫꓲ ꓡꓱ ꓟ ꓖꓳ ꓡꓱ ꓥ ꓟꓲ ꓫꓵꓻ ꓟ ꓡꓰ ꓬꓲ ꓔꓯ ꓧꓪꓸ ꓡꓰ ꓟꓽ ꓘꓴ ꓠꓬꓲ ꓫꓵꓻ ꓟ ꓠꓻ ꓫꓸ ꓓꓴ ꓔꓯ ꓪꓴ-ꓢ ꓡꓰ ꓒꓶꓻ ꓩꓴ ꓗꓷ ꓢꓲ ꓬꓰ-ꓢꓴ ꓔꓯ ꓢꓯꓸ ꓬꓲꓼ ꓡ ꓝꓲꓳ꓿ ꓳ ꓥ ꓪꓯ ꓪ ꓐꓯ ꓮ ꓕꓲ ꓤ ꓢꓰꓼ ꓩꓴ ꓗꓷ ꓐꓯ ꓐꓯ ꓗꓸ ꓠꓯ ꓠꓲꓹ ꓟ ꓗꓪ ꓬꓲ ꓔꓱꓹ ꓕꓲ ꓫꓵꓽ ꓗꓷ ꓡꓰ ꓟ ꓢꓯꓸ ꓡ ꓝꓲꓳ ꓐꓯ ꓔ ꓦ ꓪ ꓐꓯ ꓮꓸ ꓫꓵ ꓥꓳ ꓡꓳꓸ ꓓꓴ ꓕꓲ ꓟ ꓙꓳ ꓢꓲ ꓥ ꓐꓯ ꓪ ꓡꓰ ꓮ ꓕꓲ ꓤ ꓬꓲ ꓪꓽ ꓖꓶ ꓢꓲꓽ ꓢꓲ ꓠ ꓠꓹ ꓠꓬꓲ ꓟ ꓔꓲ ꓑ ꓥꓳ ꓡꓰ ꓢꓯꓸ ꓡ ꓝꓲꓳ꓿ ꓮ ꓡꓲ ꓐꓯ ꓠꓬ ꓓ-ꓪꓵ ꓡꓰ ꓬꓲ ꓔꓯ ꓖꓴ ꓢꓲ ꓐꓯ ꓫꓵ ꓕꓲ ꓗꓪ ꓮ ꓠꓱ ꓓ-ꓪꓵ ꓡꓰ ꓮ ꓔꓲ ꓙꓽ ꓜꓲꓼ ꓠꓬꓹ ꓐꓷˍ ꓟ ꓕꓱ ꓢꓲ ꓒꓽ ꓬꓰ-ꓢꓴ ꓡ ꓠꓯꓹ ꓟ ꓗꓪ ꓪꓴ-ꓢ ꓬꓲ ꓤ ꓡ ꓢꓲ ꓠꓬꓲ ꓣꓳ ꓐꓱ ꓶ ꓟꓲꓽ ꓮ ꓡꓲ ꓬꓰ ꓠ ꓔ ꓟ ꓟꓲ-ꓢ-ꓬ ꓡ ꓓꓴ ꓣꓳ ꓐꓯ ꓟ ꓕꓱ ꓟ ꓔꓯ ꓟꓳꓸ ꓮ ꓔꓲ ꓙꓽ ꓜꓲꓼ ꓠꓬꓲ ꓫꓵꓽ ꓕꓲ ꓣꓳ ꓥ ꓐꓷˍ ꓟ ꓠ ꓠꓹ ꓟ ꓥ꓿ ꓖꓳ ꓡꓱ ꓠꓬꓲ ꓢꓲ ꓒꓽ ꓬꓰ-ꓢꓴ ꓮ ꓡꓲ ꓐꓯ ꓠꓬ ꓓ-ꓪꓵ ꓡꓰ ꓬꓲ ꓔꓯ ꓖꓴ ꓢꓲ ꓢꓲ ꓒꓽ ꓠꓬ ꓮ ꓕꓯˍ ꓟꓲ ꓥꓪ ꓒꓬꓱꓽ ꓕꓯ ꓗꓪ ꓔꓬ ꓟ ꓥꓪ ꓟꓳꓻ ꓗꓷꓳ꓿ ꓥꓪ ꓔꓯ ꓟꓽ ꓶꓹ ꓡꓵ ꓡꓰ ꓝꓲ ꓠꓹ ꓟ ꓬꓲ ꓠꓬ ꓥꓪ ꓡꓯꓼ ꓒꓯꓹ ꓡꓯꓼ ꓙ ꓕꓲ ꓛꓱꓽ ꓗꓪ ꓔꓬ ꓡꓳ꓿ ꓖꓳ ꓡꓱ ꓠꓬꓲ ꓥꓪ ꓠꓬ ꓠꓲꓹ ꓒꓴ ꓗꓹ ꓛꓲ ꓗꓹ ꓛꓲ ꓘꓶꓽˍ ꓡꓰ ꓐꓯ ꓓꓳ ꓡ ꓡꓳ꓿ ꓥꓪ ꓧꓪꓽ ꓗꓳꓹ ꓓꓵˍ ꓟꓲ ꓥꓳ ꓡꓳꓸ ꓓꓴ ꓠꓯꓸꓼ ꓗꓪ ꓔꓬ ꓟꓶˍ ꓥꓳ꓿ ꓥꓪ ꓧꓪꓽ ꓗꓳꓹ ꓓꓵ ꓠꓯꓸꓼ ꓥ ꓟꓲ ꓥꓳ ꓡꓳꓸ ꓓꓴ ꓠꓯꓸꓼ ꓗꓪ ꓔꓬ ꓟꓶˍ ꓥꓳ꓿ ꓕꓱ ꓟ ꓮꓽ ꓘꓶꓸ ꓬꓰ ꓛꓲ ꓫꓵꓽ ꓕꓲ ꓘꓶꓽ ꓔꓲ ꓡ ꓢꓲꓽ ꓟ ꓔꓯ ꓗꓪ ꓬꓲ ꓖꓶ ꓧꓪꓽ ꓗꓳꓹ ꓓꓵ ꓕꓱ ꓟ ꓫꓵꓻ ꓥ ꓟꓲ ꓕꓱ ꓖꓳ ꓕꓲ ꓣꓳ ꓟ ꓢꓯꓸ ꓬꓲꓼ ꓡ ꓓꓴ ꓬꓰˍ ꓟ ꓬꓲ ꓟꓸ ꓟꓲ ꓟ ꓔꓲ ꓤ ꓬꓲ ꓙꓽ ꓜꓲꓼ ꓪ ꓡꓰ ꓟꓳꓻˍ ꓟ ꓔꓯ ꓗꓪ ꓥ꓿ ꓮ ꓡꓲꓳ ꓐꓯ ꓠꓬ ꓥꓪ ꓶꓻ ꓟꓬ ꓔꓯ ꓠꓴ ꓡꓰ ꓟꓸ ꓟꓲ ꓟꓵꓽ ꓗꓪ ꓟꓽ ꓡꓳ ꓒꓲꓼ꓿ ꓕꓱ ꓥꓳ ꓡꓰ ꓥꓪ ꓶꓻ ꓟꓬ ꓔꓯ ꓥ ꓟꓲ ꓠꓴ ꓡꓰ ꓟꓸ ꓟꓲ ꓟꓵꓽ ꓗꓪ ꓟꓽ ꓡꓳ ꓒꓲꓼ ꓡ ꓐꓯ ꓫꓵꓽ ꓥ꓿ ꓠꓴ ꓢꓲꓽ ꓫꓬ ꓢꓴ ꓔꓯˍ ꓟꓲ ꓟꓽ ꓛꓵꓽ ꓡꓰ ꓝꓲ ꓐꓯˍ ꓟ ꓮ ꓡꓲ ꓟ ꓔꓯ ꓖꓴ ꓫꓵꓽ ꓥ ꓢꓲ ꓕꓱ ꓟ ꓢꓲ ꓒꓽ ꓬꓰ-ꓢꓴ ꓔꓯ ꓖꓴ ꓫꓵꓽ ꓐꓯ ꓘꓶ ꓟꓷꓽ ꓠꓷꓹ ꓝꓸ ꓘꓶꓽ ꓡꓰ ꓕꓱ ꓗꓪ ꓬꓲ ꓫꓸ ꓕꓱ ꓓꓳ ꓡꓳ ꓫꓵꓽ ꓥꓳ ꓥ꓿ ꓪꓴꓸ ꓕꓽ ꓝꓲ ꓓꓴ ꓒꓲ-ꓕꓱ ꓥ ꓟꓲ ꓕꓱ ꓟ ꓔꓯ ꓚꓵꓹ ꓣꓴ ꓢꓲ ꓕꓱ ꓣꓳ ꓒꓵꓽ ꓒ ꓓ-ꓪꓵ ꓡꓰ ꓕꓱ ꓟ ꓔꓯ ꓢꓷꓸ ꓢꓲ ꓕꓱ ꓟ ꓐꓯ ꓓꓳ ꓡ ꓓꓴ ꓟ ꓮ ꓟꓶ ꓣꓳ ꓦꓬꓼ ꓠꓬꓲ ꓗꓪ ꓒꓬꓱꓼ ꓡꓳ ꓟ ꓐꓯ ꓠꓲꓹ ꓫꓵˍ ꓟ ꓗꓪ ꓬꓲ ꓚ ꓕꓲ ꓟ ꓐꓯ ꓓꓳ ꓡꓳ ꓫꓵꓽ ꓥꓳ ꓥ꓿ ꓪꓴꓸ ꓡꓰ ꓠꓬꓲ ꓠꓴ ꓢꓲꓽ ꓫꓬ ꓢꓴ ꓔꓯˍ ꓟꓲ ꓟꓽ ꓛꓵꓽ ꓡꓰ ꓝꓲ꓿ ꓠꓴ ꓡꓰ ꓥꓪ ꓔꓯ ꓢꓯꓼ ꓟꓬ ꓙ ꓖꓴ ꓢꓷꓸ ꓡꓰ ꓝꓲꓳ꓿ ꓠꓴ ꓒꓬꓱꓽ ꓕꓯ ꓗꓪ ꓥꓪ ꓔꓯ ꓠꓲꓹ ꓒꓴ ꓟ ꓐꓲ ꓡ ꓝꓲˍ ꓥꓳ ꓐꓯ ꓔ ꓡꓳ꓿ ꓪꓴꓸ ꓐꓯ ꓗꓪ ꓬꓲ-ꓢꓷ-ꓡꓰ ꓡ ꓞꓳ ꓐꓴ ꓔꓯ ꓫꓸ ꓕꓱ ꓕꓲ ꓣꓳ ꓥꓳ ꓥ꓿ ꓪꓴꓸ ꓕꓯ ꓬꓲ ꓠꓲ ꓐꓯ ꓒꓲ-ꓕꓱ ꓠꓲ ꓐꓯ ꓬꓲꓼ ꓤ ꓠꓬꓲ ꓤ ꓐꓴ ꓒꓵꓽ ꓒ ꓓ-ꓪꓵ ꓔꓯ ꓟꓳꓸ ꓥꓪ ꓠꓲꓹ ꓪꓴꓽ ꓪꓴꓽ ꓡꓰ ꓠꓴ ꓪꓽ ꓔꓯ ꓐꓯ ꓖꓶ ꓛꓲˍ ꓡꓳ꓿ ꓬꓲ ꓠꓬ ꓫꓵꓽ ꓢꓲ ꓔꓱꓹ ꓗꓷꓳ꓿ ꓣꓳ ꓒꓵꓽ ꓒ ꓓ-ꓪꓵ ꓕꓱ ꓟ ꓡꓰ ꓠꓲ ꓣꓳ ꓕꓲ ꓘꓶꓸ ꓟꓲ ꓓꓳꓽ ꓙꓳ ꓢꓴ ꓕꓲ ꓣꓳ ꓟ ꓡꓰ ꓫꓵꓽ ꓢꓲ ꓔꓱꓹ ꓗꓷꓳ꓿ ꓬꓲ ꓡꓲꓽ ꓜꓴˍ ꓟꓲ ꓠꓬꓲꓸ ꓠꓬꓲ ꓗꓪ ꓛꓲ ꓣꓳ ꓔꓬ ꓖꓴ ꓗꓪ ꓓꓹ ꓢꓰꓽ ꓡꓳ꓿ ꓪꓴꓸ ꓐꓯ ꓣꓳ ꓟꓲ ꓠꓯ ꓞꓳ ꓤ ꓮꓽ ꓙꓵ ꓠꓬ ꓫꓵꓻ ꓠꓹ ꓟ ꓡꓰ ꓕꓲ ꓥꓳ ꓕꓱ ꓣꓳ ꓒꓵꓽ ꓒ ꓐꓴ ꓡꓰ ꓮꓽ ꓙꓵ ꓫꓵꓽ ꓢꓲ ꓠꓲꓹ ꓪꓽ ꓡꓰ ꓙꓳ ꓡꓰ ꓣꓳ ꓗꓳ ꓡꓳ ꓗꓪ ꓕꓲ ꓙꓳ ꓓꓻ ꓖꓴˍ ꓥꓳ꓿ ꓕꓲ ꓣꓳ ꓡꓰ ꓫꓵꓻ ꓪꓴ ꓐꓯ ꓕꓯ ꓠꓬ ꓟꓲ ꓠꓯ ꓕꓱ ꓟ ꓕꓯꓽ ꓢꓲ ꓗꓪ ꓐꓯ ꓕꓯ ꓠꓬ ꓡꓳꓹ ꓣꓳ ꓫꓵꓽ ꓡꓰ ꓐꓰ ꓗꓷ ꓡꓰ ꓐꓯ ꓠꓲꓹ ꓫꓵˍ ꓟ ꓥꓳ꓿ ꓬꓲ ꓠꓽ ꓟꓷꓽ ꓠꓷꓹ ꓝꓸ ꓢꓴ ꓕꓲ ꓣꓳ ꓥ ꓢꓲ ꓓ-ꓪꓵ ꓠꓬ ꓥ꓿ ꓬꓲ ꓞꓲꓼ ꓤ ꓡꓯꓹ ꓤ ꓗꓪ ꓟ ꓕꓲ ꓣꓳ ꓔꓯ ꓪ ꓔꓲ ꓒꓬꓱꓼ ꓡ ꓝꓲˍ ꓥꓳ ꓐꓰ ꓪꓴ-ꓢ ꓡꓰ ꓪꓵꓼ ꓗꓷ ꓟ ꓔꓯ ꓬꓲ ꓢꓷꓸ ꓠꓬꓲ ꓥ꓿ ꓓ-ꓪꓵ ꓬꓲ ꓞꓲꓼ ꓤ ꓡꓯꓹ ꓤ ꓗꓪ ꓚꓴꓸ ꓠꓲ ꓕꓲ ꓣꓳ ꓪ ꓔꓲ ꓒꓬꓱꓼ ꓡ ꓝꓲˍ ꓥꓳ ꓐꓯˍ ꓟ ꓔꓯ ꓬꓲ ꓢꓷꓸ ꓠꓬꓲ꓿ ꓒꓵꓽ ꓒ ꓓ-ꓪꓵ ꓡꓰ ꓙꓲ-ꓢꓴ ꓢꓯꓸ ꓬꓲꓼ ꓡ ꓟ ꓔꓯ ꓖꓴ ꓢꓲ ꓢꓷꓸ ꓔ ꓐꓷˍ ꓟ ꓔꓲ ꓪꓴꓸ ꓡꓰ ꓙꓲ-ꓢꓴ ꓢꓯꓸ ꓬꓲꓼ ꓡ ꓟ ꓔꓯ ꓖꓴ ꓢꓲ ꓬꓲ ꓔꓯ ꓠꓬ ꓟꓸ ꓟꓲ ꓟꓵꓽ ꓗꓪ ꓟꓽ ꓡꓳ ꓒꓲꓹ ꓬꓲ ꓧꓪꓽ ꓗꓳꓹ ꓓꓵˍ ꓟꓲ ꓟꓽ ꓛꓵꓽ ꓡꓰ ꓐꓯ ꓗꓷꓳ ꓐꓯ ꓫꓵ ꓕꓲ ꓟꓷꓽ ꓠꓷꓹ ꓝꓸ ꓘꓶꓽ ꓟ ꓐꓲ ꓡ ꓖꓴ ꓟ ꓬꓲꓼ ꓤ ꓠꓬꓲ ꓤ ꓐꓴꓳ ꓣꓳ ꓒꓵꓽ ꓒ ꓐꓴ ꓡꓰ ꓠꓲꓹ ꓢꓷꓸ ꓔ ꓢꓲ ꓠꓲ ꓕꓱ ꓡꓱ ꓐꓯ ꓦ ꓓꓴ ꓟ ꓕꓱ ꓮ ꓟꓶ ꓠꓬ ꓣꓳ ꓗꓳ ꓡꓳ ꓗꓪ ꓚꓵ ꓚꓵ ꓠꓬ ꓒꓬꓱꓼ ꓡ ꓗꓷ ꓢꓲ ꓫꓵꓻ ꓢꓲ ꓢꓯꓸ ꓬꓲꓼ ꓡ ꓗꓷ ꓢꓲ ꓟ ꓮ ꓡꓲ ꓟ ꓥ ꓐꓷ ꓢꓰ ꓠꓹ ꓟ ꓬꓰ-ꓢꓴ ꓕꓱ ꓕꓲ ꓣꓳ ꓔꓯ ꓠꓬ ꓪꓴ-ꓢ ꓡꓰ ꓢꓯꓸ ꓬꓲꓼ ꓡ ꓝꓲꓳ꓿ ꓫꓵꓻ ꓥ ꓟꓲ ꓢꓯꓸ ꓬꓲꓼ ꓡ ꓝꓲꓳ꓿ ꓫꓴꓻ ꓙꓳ ꓐꓯ ꓟ ꓠꓴ ꓮꓽ ꓙꓵ ꓢꓴ ꓑ ꓙꓽ ꓪ ꓡꓰꓳ꓿ ꓢꓯꓸ ꓬꓲꓼ ꓡ ꓝꓲꓳ ꓐꓯ ꓟ ꓖꓶ ꓕꓱ ꓠꓲꓹ ꓟꓲ ꓠꓬ ꓠꓴ ꓔꓯ ꓢꓷꓸ ꓙ ꓟꓳ ꓙ ꓥꓳ꓿ ꓥꓪ ꓠꓴ ꓮꓽ ꓙꓵ ꓠꓬ ꓕꓱ ꓟ ꓔꓯ ꓢꓷꓸ ꓙ ꓟꓳ ꓙ ꓢꓴ ꓥ ꓡꓳ꓿ ꓬꓲ ꓔꓯ ꓠꓽ ꓪꓴ-ꓢ ꓡꓯꓼ ꓙ ꓗꓪ ꓓꓳꓹ ꓟꓴ ꓗꓷ ꓢꓲ ꓐꓹ ꓐ ꓡꓰ ꓙ ꓟꓳ ꓔ ꓟ ꓢꓲꓽ ꓫꓬ ꓟ ꓦ ꓬꓲ ꓟꓶ ꓗꓷ ꓠꓬꓲ ꓮ ꓟꓶ ꓠꓴ ꓪꓽ ꓟꓳꓻˍ ꓟ ꓑ ꓙꓽˍ ꓟ ꓕꓱ ꓟ ꓠꓬ ꓬꓲ ꓡꓰ ꓧꓳꓸ ꓧꓳꓽ ꓖꓶ ꓩꓴ ꓡ ꓟ ꓦ ꓥ ꓡꓳ꓿ ꓕꓱ ꓡꓱ ꓐꓯ ꓢꓴ ꓠꓴ ꓪꓽ ꓑ ꓙꓽ ꓗꓷ ꓟ ꓫꓵꓽ ꓥ꓿ ꓪꓴ-ꓢ ꓬꓲ ꓦ ꓧꓳꓸ ꓧꓳꓽ ꓩꓴ ꓡ ꓟ ꓔꓯ ꓠꓴ ꓪꓽ ꓑ ꓙꓽ ꓡꓱ ꓫꓵꓽ ꓥꓳ ꓕꓱ꓿ ꓮꓸ ꓫꓵ ꓥ ꓓꓴꓽ ꓙꓽ ꓟꓶ ꓔꓬ ꓥ꓿ ꓕꓱ ꓡꓱ ꓒꓬꓱꓼ ꓡ ꓗꓷ ꓟ ꓖꓳ ꓕꓯ ꓡꓰ ꓙ ꓟꓳ ꓦ ꓠꓴ ꓟ ꓠꓲꓹ ꓟꓲ ꓣꓳ ꓗꓳ ꓡꓳ ꓗꓪ ꓒꓬꓱꓼ ꓡ ꓗꓷ ꓟ ꓐꓱ ꓫꓵꓽ ꓥꓳ ꓥ꓿ ꓓ-ꓪꓵ ꓠꓬ ꓟꓴꓽ ꓗꓪ ꓗꓪ ꓟꓽ ꓓꓯ ꓙꓰ ꓠꓬꓲ ꓖꓳ ꓡꓱ ꓥ ꓟꓲ ꓬꓲ ꓡꓰ ꓢꓲ ꓒꓽ ꓡꓰ ꓥꓪ ꓢꓲ ꓒꓽ ꓔꓯ ꓐꓯ ꓢꓲ ꓮ ꓠꓯ ꓕꓱ ꓠꓴ ꓤ ꓠꓴ ꓞꓲꓼ ꓡꓯꓹ ꓤ ꓕꓱ ꓟ ꓔꓯ ꓢꓲ ꓒꓽ ꓐꓯ ꓠꓬꓹ ꓢꓲ ꓫꓵꓽ ꓕꓲ ꓗꓪ ꓥꓳ ꓡꓰ꓿ ꓮ ꓡꓲ ꓐꓯ ꓮ ꓡꓲ ꓟ ꓔꓯ ꓖꓴ ꓫꓵꓽ ꓥ ꓐꓯ ꓟ ꓓ-ꓪꓵ ꓠꓬ ꓙꓽ ꓜꓲꓼ ꓡꓱ ꓫꓵꓽ ꓥ ꓐꓷˍ꓿ ꓪꓴ-ꓢ ꓬꓲ ꓤ ꓕꓲ ꓣꓳ ꓡ ꓢꓲ ꓠꓲ ꓢꓲ ꓒꓽ ꓕꓲ ꓣꓳ ꓡ ꓢꓲ ꓠꓲ ꓣꓳ ꓐꓱ ꓶ ꓟꓲ-ꓢ-ꓬ ꓕꓲ ꓣꓳ ꓟ ꓔꓯ ꓬꓲ ꓥ ꓟꓲ ꓢꓲ ꓒꓽ ꓕꓲ ꓡꓰ ꓘꓴ ꓢꓲ ꓠꓲ ꓖꓴ ꓫꓵꓽ ꓥ ꓐꓷˍ ꓟꓳ꓿ ꓢꓲ ꓒꓽ ꓡꓰ ꓥꓪ ꓢꓲ ꓒꓽ ꓔꓯ ꓠꓴ ꓐꓰ ꓛꓴꓽ ꓙꓳ ꓡꓯꓽ ꓘꓳ ꓢꓴ ꓐꓴ ꓔꓯ ꓥꓪ ꓡꓰ ꓠꓴ ꓛꓲ ꓕꓳꓼ ꓕꓲ ꓟꓽ ꓗꓷ ꓡꓰ ꓝꓲ ꓕ ꓑꓳ ꓠꓴ ꓠꓬ ꓥꓪ ꓡꓯꓼ ꓙ ꓕꓲ ꓛꓱꓽ ꓗꓪ ꓠꓬꓲꓸ ꓠꓸ ꓐꓯ ꓗꓷꓳ ꓐꓯˍ ꓡꓳ꓿ ꓖꓳ ꓡꓱ ꓠꓬꓲ ꓠꓴ ꓪꓽ ꓡꓰ ꓕꓯꓼ ꓔꓶꓸ ꓗꓷ ꓟ ꓕꓱ ꓡꓳꓹ ꓟ ꓮ ꓟꓶ ꓕꓲ ꓧꓪꓹ ꓡꓳꓹ ꓟ ꓕꓲ ꓜꓴ ꓟ ꓠꓲꓹ ꓟ ꓫꓸ ꓞꓲꓼ ꓟꓳ꓿ ꓖꓳ ꓡꓱ ꓠꓬꓲ ꓠꓴ ꓪꓽ ꓡꓰ ꓕꓯꓼ ꓔꓶꓸ ꓗꓷ ꓟ ꓬꓰ-ꓢꓴ ꓕꓱ ꓕꓲ ꓣꓳ ꓔꓯ ꓪꓴ-ꓢ ꓡꓰ ꓢꓲ ꓒꓽ ꓐꓰ ꓙꓲ-ꓢꓴ ꓒꓬꓱꓼ ꓡ ꓝꓲ ꓗꓷ ꓟ ꓕꓱ ꓟ ꓬꓲ-ꓢꓷ-ꓡꓰ ꓡ ꓞꓳ ꓮꓽ ꓙꓵ ꓚꓵ ꓚꓵ ꓢꓷꓸ ꓠꓯꓹ ꓡꓳ ꓐꓯˍ ꓡꓳ ꓐꓯ ꓕꓯ ꓮ ꓠꓽ ꓪꓴꓸ ꓕꓲ ꓑ ꓟ ꓗꓪ ꓠꓽ ꓬꓲ ꓮꓽ ꓜꓴ ꓟ ꓙꓵ ꓙꓵ ꓠꓲꓹ ꓟ ꓗꓸ ꓠꓯꓹ ꓖꓴ ꓟ ꓮ ꓐꓶ ꓕꓱ ꓗꓪ ꓬꓲ ꓚ ꓙꓳ ꓙꓳ ꓚ ꓟꓸ ꓡꓳ ꓡꓰ ꓖꓯ ꓠꓲꓹ ꓟꓬ ꓐꓱ ꓫꓵ ꓣꓳ ꓥꓳ ꓡꓳꓸ ꓔ ꓢꓴ ꓟ ꓟꓲ-ꓢ-ꓬ ꓐꓯ ꓢꓲ ꓠꓲ ꓣꓳ ꓔꓯ ꓚꓬꓴ ꓙ ꓢꓴ ꓣꓳ ꓢꓲ ꓒꓽ ꓓꓽ ꓟ ꓕꓲ ꓕꓲ ꓣꓳ ꓟꓲ-ꓢ-ꓬ ꓕꓲ ꓕꓲ ꓣꓳ ꓟ ꓬꓰ-ꓢꓴ ꓕꓲ ꓕꓲ ꓣꓳ ꓥ ꓐꓳ ꓫꓵ ꓣꓳ ꓗꓳ ꓡꓳ ꓗꓪ ꓣꓳ ꓠꓲꓹ ꓔꓲ ꓬꓲ ꓔꓯ ꓢꓰꓼ ꓦ ꓗꓷ ꓐꓴ ꓡꓯ ꓖꓶ ꓕꓱ ꓮ ꓠꓯ ꓟꓽ ꓜꓳꓽ ꓟ ꓟꓽ ꓕꓳ ꓟ ꓐꓯ ꓢꓲ ꓠꓲ ꓠꓲꓹ ꓟ ꓫꓸ ꓞꓲ ꓪꓴꓸ ꓡꓯ ꓐꓯ ꓣꓳ ꓜꓴ ꓟ ꓪꓴ-ꓢ ꓟꓲꓽ ꓔꓯ ꓗꓪ ꓮ ꓡꓲ ꓗꓷ ꓡꓰ ꓪ ꓣꓳ ꓐꓱ ꓶ ꓝꓲ ꓩꓴ ꓡ ꓢꓴ ꓟ ꓔꓯ ꓣꓳ ꓠꓲꓹ ꓢꓰꓼ ꓢꓰꓼ ꓩꓴ ꓗꓷ ꓟ ꓮ ꓠꓯ ꓠꓲ ꓗꓷ ꓖꓴ ꓟ ꓕꓲ ꓜꓴ ꓟ ꓬꓲ-ꓢꓷ-ꓡꓰ ꓡ ꓞꓳ ꓮꓽ ꓙꓵ ꓚꓵ ꓚꓵ ꓕꓱ ꓕꓲ ꓘꓶꓽ ꓟ ꓔꓯ ꓢꓷꓸ ꓠꓯꓹ ꓡꓳ꓿ ꓪꓴꓸ ꓔꓯ ꓮ ꓡꓲ ꓗꓷ ꓡꓰ ꓐꓴ ꓢꓲ 37 ꓝꓲꓸ ꓗꓪ ꓡꓳꓸ ꓠꓬꓲ ꓕꓲ ꓗꓪ ꓕꓱ ꓟ ꓔꓯ ꓬꓲ ꓪꓽ ꓑ ꓙꓽˍ ꓕꓯ ꓬꓲ ꓪꓽ ꓠꓲꓹ ꓟ ꓗꓪ ꓗꓸ ꓬꓯꓼ ꓡꓰ ꓢꓲ ꓒꓲ-ꓕꓱˍ ꓐꓰ ꓠꓱꓸ ꓐꓯꓼ ꓝꓲ ꓐꓴ ꓔꓯ ꓮ ꓬꓲꓼ ꓐꓴꓳ꓾ ꓫꓬꓸ ꓠꓬꓲ ꓤ ꓐꓯ ꓟꓽ ꓠ ꓟꓳ ꓮ ꓬꓲꓼ ꓐꓴꓳ꓾ ꓖꓳ ꓡꓱ ꓥ ꓥꓳ ꓐꓯ ꓠꓬ ꓥꓪ ꓠꓴ ꓮ ꓡꓲ ꓠꓯꓹ ꓡ ꓐꓯ ꓢꓲ ꓠꓲ ꓫꓸ ꓙꓽ ꓥꓳꓽ ꓗꓪ ꓚꓴ ꓠꓲ ꓠꓲꓹ ꓟ ꓫꓸ ꓥꓳꓽ ꓗꓪ ꓚꓴ ꓠꓲꓹ ꓟ ꓡꓶꓸ ꓥꓳꓽ ꓗꓪ ꓚꓴ ꓠꓲ ꓥ ꓡꓲ ꓬꓰ ꓡꓰ ꓐꓯ ꓟꓽ ꓜꓳꓽ ꓟ ꓟꓽ ꓕꓳ ꓟ ꓮ ꓡꓲ ꓐꓯ ꓥ ꓠꓴ ꓬꓲ ꓠꓹ ꓫꓬꓹ ꓫꓵꓽ ꓙꓳˍ ꓮ ꓡꓲ ꓗꓷ ꓮ ꓡꓲ ꓓꓴˍ ꓟꓽ ꓜꓳꓽ ꓡꓰ ꓟ ꓐꓯ ꓟ ꓐꓯ ꓓꓳ ꓡꓳ ꓫꓵꓽ ꓥꓳ ꓕꓲ ꓗꓪ ꓪ ꓔꓯ ꓒꓲ-ꓕꓱ ꓡꓰ ꓬꓲ ꓪꓽ ꓔꓯ ꓡꓰ ꓐꓯ ꓠꓴ ꓪꓽ ꓕꓲ ꓣꓳ ꓡꓰ ꓕꓲ ꓣꓳ ꓓꓵꓽ ꓙ ꓒꓳꓹ ꓬꓲꓼ ꓡ ꓢꓲ ꓬꓲ ꓪꓴꓸ ꓕꓲ ꓘꓶꓽ ꓟꓳ꓿ ꓓꓵꓽ ꓙ ꓒꓳꓹ ꓬꓲꓼ ꓡ ꓐꓯ ꓕꓯ ꓠꓬ ꓓꓵꓽ ꓙ ꓒꓳꓹ ꓬꓲꓼ ꓡꓯ ꓐꓯ ꓕꓯ ꓮꓸ ꓫꓵ ꓐꓯ ꓫꓬ ꓣꓳ ꓓꓵꓽ ꓙ ꓚꓱꓹ ꓟ ꓕꓲ ꓔꓯ ꓢꓲ ꓙꓽ ꓟꓶ ꓠꓬꓲ ꓟ ꓟꓽ ꓥ ꓐꓷˍ ꓟ ꓐꓯ ꓢꓲ ꓠꓲ ꓕꓲ ꓔꓯ ꓢꓲ ꓕꓲ ꓪꓽ ꓓꓵꓽ ꓙ ꓒꓳꓹ ꓬꓲꓼ ꓡ ꓟ ꓔꓯ ꓐꓯ ꓫꓵ ꓪꓴꓸ ꓡꓰ ꓕꓱ ꓡꓱ ꓙꓲ ꓠꓬ ꓟ ꓗꓪ ꓟꓽ ꓥ ꓣꓳ ꓖꓲ ꓞꓳ ꓐꓴ ꓕꓱ ꓡꓱ ꓔꓯ ꓢꓲ ꓟꓽ ꓥ ꓐꓷˍ ꓟ ꓐꓯ ꓢꓲ ꓓꓵꓽ ꓙ ꓒꓳꓹ ꓬꓲꓼ ꓡꓯ ꓐꓯ ꓫꓵ꓿ ꓕꓲ ꓔꓯ ꓢꓲ ꓕꓲ ꓪꓽ ꓓꓵꓽ ꓙ ꓒꓳꓹ ꓬꓲꓼ ꓡꓯ ꓐꓯ ꓫꓵ꓿ ꓪꓴꓸ ꓡꓰ ꓧꓶꓸ ꓕꓯ ꓙꓽ ꓟꓶ ꓚꓬꓹ ꓟ ꓗꓪ ꓚꓳ ꓠꓲ ꓪꓴꓸ ꓔꓲ ꓑ ꓢꓲ ꓕ ꓑꓳꓸ ꓕꓲ ꓪꓽ ꓑꓮꓲ ꓡ ꓢꓲ ꓠꓲ ꓒꓳꓹ ꓬꓲꓼ ꓡ ꓢꓲ ꓠꓲ ꓬꓲ ꓫꓵꓽ ꓕꓲ ꓫꓵꓽ ꓙꓽ ꓟꓶ ꓓꓴ ꓬꓲ ꓡꓯ ꓟ ꓐꓯ ꓠꓲ ꓪꓴꓸ ꓠꓬꓲ ꓫꓵꓽ ꓐꓯ ꓘꓶꓽ ꓕꓲ ꓟ ꓥꓳ ꓟ ꓕꓲ ꓗꓪ ꓪꓴꓸ ꓡꓰ ꓠꓬꓲ ꓮ ꓡꓯ ꓠꓴ ꓪꓽ ꓕꓲ ꓣꓳ ꓡꓰ ꓕꓲ ꓣꓳ ꓓꓵꓽ ꓙ ꓒꓳꓹ ꓬꓲꓼ ꓡ ꓢꓲ ꓠꓹ ꓟ ꓬꓲ ꓤ ꓠꓬꓲ ꓟ ꓡꓳꓹ ꓟ ꓕꓲ ꓘꓶꓽ ꓡꓰ ꓗꓪ ꓖꓴ ꓡꓰ ꓟ ꓥ ꓕꓲ ꓟ ꓖꓶ ꓥ꓿ ꓬꓲ ꓤ ꓠꓬꓲ ꓟ ꓡꓳꓹ ꓟ ꓝꓴꓲ ꓖꓽ ꓖꓶ ꓟꓶ ꓠꓹ ꓟ ꓬꓰ-ꓢꓴ ꓙꓲ-ꓢꓴ ꓟꓬꓱ ꓗꓪ ꓐꓰ ꓖꓳ ꓓꓱ ꓔꓲ ꓠ ꓗꓹ ꓡꓳ ꓐꓯ꓿ ꓳ ꓡꓰ ꓐꓯ ꓮ ꓢꓳ ꓪꓰ ꓪꓽ ꓙ ꓫꓸ ꓠꓬꓲ ꓟ ꓫꓵ ꓕꓲ ꓟ ꓥ꓿ ꓪꓴ-ꓢ ꓟꓲ ꓕꓯ ꓗꓪ ꓣꓳ ꓕꓲ ꓜꓴ ꓟ ꓠꓽ ꓝꓴꓲ ꓙꓳ ꓢꓴ ꓝꓴꓲ ꓙꓳ ꓢꓴ ꓬꓲ ꓓꓽ ꓟ ꓕꓲ ꓜꓴ ꓟ ꓗꓷ ꓡꓰ ꓐꓴ ꓐꓯ ꓠꓴ ꓟ ꓬꓲ ꓪꓽ ꓙ ꓫꓸ ꓡꓰꓳ ꓡꓰ꓿ ꓣꓳ ꓜꓴ ꓟ ꓮ ꓡꓲ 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 ꓖꓴ ꓟꓽ ꓙꓳ ꓢꓴ ꓕꓲ ꓜꓴ ꓟ ꓔꓲ ꓗꓷ ꓡꓰ ꓐꓴ ꓐꓯ ꓠꓴ ꓟ ꓠꓲꓹ ꓟ ꓫꓸ ꓠꓬꓲ ꓟ ꓗꓪ ꓡꓲ ꓒꓲꓼ ꓕꓲ ꓟ ꓐꓯ ꓟꓳꓼ ꓡꓳ ꓕꓲ ꓮ ꓡꓲ ꓢꓲ ꓠꓲ ꓕꓲ ꓡꓰ ꓕꓲ ꓠꓬꓲ ꓙꓳ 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 ꓓꓳ ꓡꓰ ꓓꓳ ꓡ ꓟ ꓠꓳ ꓫꓵꓽ ꓕꓲ ꓖ ꓟ ꓗꓪ ꓚꓴ ꓠꓲ ꓓꓳ ꓡ ꓠꓹ ꓟ ꓕꓲ ꓫꓵꓽ ꓟꓯ ꓐꓯ ꓪ ꓡ ꓘꓴ ꓓꓵꓽ ꓓꓴ ꓟ ꓙꓳ ꓟꓲ ꓠꓯ ꓘꓴ ꓞꓰꓻ ꓓꓵꓽ ꓓꓴ ꓟ ꓓꓳ ꓡ ꓟ ꓠ ꓗꓷ ꓓꓴ ꓟ ꓥꓳ ꓡꓳꓸ ꓓꓴ ꓟ ꓙꓳ ꓟ ꓗꓪ ꓦꓯꓸ ꓑ ꓐꓯ ꓗꓪ ꓡꓱ ꓦꓱꓽ ꓟ ꓠꓲ ꓕꓲ ꓑꓲꓸ ꓩꓴ ꓡ ꓕꓲ ꓬꓰ ꓪ ꓡꓰ ꓥꓳ ꓡꓳꓸ ꓓꓴ ꓟ ꓙꓳ ꓟ ꓗꓪ ꓚꓵꓹ ꓓꓳ ꓡ ꓠꓹ ꓟ ꓡꓲ ꓒꓰꓼ ꓕꓲ ꓟ ꓟꓸ ꓖꓴ ꓡꓳ ꓟ ꓕꓲ ꓗꓪ ꓖꓳ ꓡꓱ ꓐꓯ ꓠꓴ ꓪꓽ ꓓꓵꓽ ꓙ ꓚꓱꓹ ꓗꓪ ꓙꓰ ꓓꓵꓽ ꓙ ꓒꓳꓹ ꓬꓲꓼ ꓡ ꓢꓲ ꓠꓯ ꓬꓲ ꓝꓴꓲ ꓖꓽ ꓖꓶ ꓟꓶ ꓠꓹ ꓟ ꓬꓰ-ꓢꓴ ꓙꓲ-ꓢꓴ ꓟꓲ ꓗꓪ ꓐꓰ ꓖꓳ ꓓꓱ ꓔꓲ ꓠ ꓗꓹ ꓡꓳ꓿ ꓳ ꓡꓱ ꓐꓯ ꓪꓴ-ꓢ ꓟꓲꓽ ꓕꓯ ꓗꓪ ꓣꓳ ꓝꓴꓲ ꓕꓱ ꓟ ꓗꓳ ꓙꓳ ꓠꓲ ꓡꓲ ꓙꓰ ꓠꓹ ꓟ ꓠꓱꓸ ꓐꓯ ꓟꓽ ꓙꓳˍ ꓟ ꓕꓲ ꓕꓲ ꓚꓱꓹ ꓟ ꓡꓰ ꓥꓳ꓿ ꓬꓲ ꓟꓽ ꓥ ꓠꓬ ꓣꓳ ꓡꓲ ꓖꓴ ꓟꓽ ꓙꓳˍ꓿ ꓪꓴꓸ ꓔꓯ ꓡꓲ ꓕꓱ ꓗꓪ 12 ꓝꓲꓸ ꓗꓪ ꓖꓶ ꓐꓯ ꓖꓶ ꓡ ꓟ ꓥ ꓟꓬꓹ ꓫꓵ ꓐꓯ꓿ ꓢꓲ ꓒꓽ ꓬꓰ-ꓢꓴ ꓟꓲ ꓗꓪ ꓐꓰ ꓟꓽ ꓥ ꓠꓬ ꓣꓳ ꓠꓬ ꓣꓳ ꓔꓯ ꓝꓴꓲ ꓕꓱ ꓟ ꓗꓳ ꓙꓳ ꓡꓲ ꓠꓹ ꓟ ꓠꓱꓸ ꓐꓯ ꓟꓲ ꓟꓽ ꓖꓶ ꓔ ꓐꓯˍ ꓟ ꓠꓱꓸ ꓐꓯ ꓟꓲ ꓟꓽ ꓙꓳˍ ꓟ ꓬꓰ-ꓢꓴ ꓟꓲ ꓗꓪ ꓐꓰ ꓡꓰ ꓥꓳ꓿ ꓣꓳ ꓝꓴꓲ ꓕꓱ ꓟ ꓪꓽ ꓒꓵꓽ ꓕꓱ ꓟ ꓐꓶ ꓗꓷ ꓢꓴ ꓬꓲ ꓕꓲ ꓣꓳˍ ꓥꓳ꓿ ꓫꓵꓻ ꓗꓪ ꓐꓰ ꓢꓯꓸ ꓬꓲꓼ ꓡ ꓢꓴ ꓖꓶ ꓬꓲ ꓕꓲ ꓣꓳˍ ꓥꓳ꓿ ꓣꓳ ꓐꓱ ꓶ ꓥꓳ꓿ ꓕꓱ ꓟ ꓬꓲ ꓟꓽ ꓓ ꓟ ꓢ ꓬꓲ ꓛꓵꓽ ꓫꓵꓽ ꓕꓲ ꓟ ꓗꓷ ꓡꓰ ꓢꓲ ꓡꓺꓳ ꓫꓵꓽ ꓥ ꓟꓽ ꓥ꓿ ꓬꓲ ꓚꓰ ꓚꓬ ꓬꓲ ꓠꓲꓹ ꓡꓶꓽ ꓗꓪ ꓐꓰ ꓪꓴ-ꓢ ꓠꓲꓹ ꓡꓶꓽ ꓔꓯ ꓛꓳꓽ ꓢꓲ ꓠ ꓡꓳꓸ ꓟ ꓬꓲ ꓢꓲ ꓙ ꓣꓳꓽˍ ꓟ ꓠꓲꓹ ꓟ ꓡꓰ ꓣꓳ ꓐꓱ ꓶ ꓬꓲ ꓕꓱ ꓟ ꓟꓬꓱꓽ ꓕꓱ ꓟ ꓟꓽ ꓬꓰ ꓗꓷ ꓐꓯ ꓣꓳ ꓠꓬ ꓟꓶꓽ ꓡꓰ ꓖꓴˍ ꓥꓳ ꓐꓯˍ ꓟ ꓢꓷꓸ ꓢꓷꓸ ꓡꓰ ꓡ ꓢꓲ ꓠꓬꓲ ꓣꓳ ꓔꓯ ꓚꓬꓴ ꓙ ꓠꓹ ꓟ ꓗ ꓟꓶ ꓫꓵꓸ ꓫꓵꓸ ꓑꓮꓲ ꓢꓲ ꓠꓬꓲ ꓐꓱ ꓫꓵꓽ ꓥ ꓕꓲ ꓗꓪ ꓐꓱ ꓕꓲ ꓫꓵꓽ ꓟ ꓠꓬ ꓑꓮꓲ ꓢꓲ ꓠꓬꓲ ꓗ ꓟꓶ ꓫꓵꓸ ꓫꓵꓸ ꓣꓳ ꓐꓱ ꓶ ꓡꓲ ꓙꓰ ꓚꓱꓹ ꓕꓲ ꓟ ꓫꓬꓹ ꓖꓴ ꓡ ꓓꓴ ꓟ ꓢꓲ ꓒꓽ ꓬꓰ-ꓢꓴ ꓠꓯꓸꓼ ꓗꓪ ꓥꓳ ꓐꓱ ꓫꓵꓽ ꓥ꓿ ꓖꓳ ꓡꓱ ꓠꓬꓲ ꓬꓰ-ꓢꓴ ꓟꓲ ꓗꓪ ꓐꓰ ꓗꓳ ꓓꓱ ꓔꓲ ꓠ ꓗꓹ ꓡꓳ꓿ ꓖꓳ ꓡꓱ ꓠꓬ ꓮ ꓟꓽ ꓖꓴ ꓡꓰ ꓢꓲ ꓐꓴ ꓟꓽ ꓟꓳ ꓙꓳ ꓢ ꓟꓽ ꓔꓲ꓿ ꓖꓳ ꓡꓱ ꓠꓬ ꓡꓯꓼ ꓫꓴ ꓢꓲꓽ ꓫꓬ ꓟ ꓦ ꓠꓴ ꓪꓽ ꓟꓶ ꓥꓳ ꓐꓯ ꓕꓯ꓿ ꓢꓲꓽ ꓫꓬ ꓟ ꓣꓳ ꓙꓽ ꓜꓲꓼ ꓟ ꓕꓲ ꓡꓰ ꓥꓳ ꓐꓯ ꓕꓯ ꓢꓲꓽ ꓫꓬ ꓟ ꓦ ꓕꓱ ꓟ ꓮ ꓡꓲ ꓬꓰ ꓖꓶ ꓢꓴ ꓥ ꓙꓳ ꓐꓯ꓿ ꓣꓳ ꓐꓱ ꓶ ꓮ ꓡꓲ ꓬꓰ ꓖꓶ ꓢꓴ ꓥ ꓙꓳ ꓐꓯ ꓕꓲ ꓗꓪ ꓠꓲꓹ ꓟ ꓗꓳꓹ ꓖꓶ ꓢꓴ ꓶ ꓐꓯ ꓟꓴ꓿ ꓪꓴꓸ ꓡꓰ ꓥ ꓟꓲ ꓣꓳ ꓢꓲ ꓒꓽ ꓬꓰ-ꓢꓴ ꓔꓯ ꓙꓵꓽ ꓗꓷ ꓢꓲ ꓦ ꓡꓱ ꓗꓷ ꓢꓲ ꓠꓬꓲ ꓢꓯꓼ ꓟꓬ ꓝꓸ ꓟꓶ ꓗꓷ ꓕꓲ ꓠꓬꓲ ꓟ ꓠꓬ ꓥ ꓡꓯꓼ ꓫꓴ ꓢꓲꓽ ꓫꓬ ꓟ ꓦ ꓣꓳ ꓔꓯ ꓖꓶ ꓡ ꓥ ꓐꓯ꓿ ꓢꓲꓽ ꓫꓬ ꓟ ꓦ ꓡꓰ ꓣꓳ ꓔꓯ ꓔꓳꓹ ꓠꓷꓼ ꓓꓴ ꓡꓰ ꓐꓰ ꓪꓴ-ꓢ ꓠꓲ ꓖꓶ ꓡ ꓟ ꓥ ꓐꓷ꓿ ꓖꓳ ꓕꓯ ꓬꓲ ꓠꓬ ꓣꓳ ꓔꓯ ꓣꓳ ꓕꓲ ꓜꓶꓻ ꓡꓱꓸꓼ ꓗꓪ ꓟꓽ ꓫꓵ ꓕ ꓑꓳꓸ ꓠꓬ ꓣꓳ ꓔꓯ ꓠꓬꓲ ꓙ ꓡꓳꓸ ꓙ ꓖꓳ ꓙ ꓢꓴ ꓬꓲꓼ ꓠꓬꓲꓸ ꓶꓼ ꓢꓴ ꓠꓲꓹ ꓟ ꓗꓳꓹ ꓶ ꓢꓴ ꓙ ꓖꓴ ꓟꓳꓸ ꓶ ꓢꓴ ꓣꓳ ꓔꓯ ꓪꓴ-ꓢ ꓟꓲꓽ ꓕꓯ ꓗꓪ ꓟꓽ ꓧꓳꓽ ꓑꓲ ꓕ ꓑꓳꓸ ꓣꓳ ꓔꓯ ꓛꓳꓽ ꓒꓯꓹ ꓒ ꓕꓲ ꓖꓳ ꓙ ꓢꓴ ꓣꓳ ꓔꓯ ꓡꓯꓼ ꓫꓴ ꓕꓱ ꓟ ꓖꓶ ꓡꓳ ꓫꓵꓽ ꓥ ꓐꓷ꓿ ꓕꓲ ꓠꓬꓲ ꓡꓰ ꓟꓽ ꓞꓲꓼ ꓠꓯ ꓪꓴꓸ ꓡꓰ ꓖꓶ ꓡꓳ ꓡꓳ ꓤ ꓕꓲ ꓘꓶ ꓕꓲ ꓠꓬꓲ ꓘꓶ ꓤ ꓟꓳ꓿ ꓪꓴꓸ ꓡꓰ ꓬꓲ ꓢꓲꓽ ꓫꓬ ꓟ ꓦ ꓡꓯꓼ ꓫꓴ ꓠꓴ ꓟꓶ ꓥꓳ ꓐꓯ ꓕꓲ ꓮ ꓡꓲ ꓐꓯ ꓠꓬ ꓙ ꓟꓳ ꓘꓶ ꓕꓱ ꓟ ꓠꓬ ꓠꓴ ꓪꓽ ꓐꓰ ꓕꓲ ꓬꓲ ꓪꓽ ꓐꓱ ꓶ ꓡꓰ ꓥ ꓢꓷ ꓠꓹ ꓢꓲ ꓡꓯ ꓮ ꓡꓲ ꓟ ꓡꓲ ꓟ ꓐꓱ ꓶ ꓥ ꓐꓷ ꓢꓲ ꓔꓴ ꓗꓪ ꓮ ꓡꓲ ꓐꓯ ꓠꓬ ꓙ ꓟꓳ ꓘꓶ ꓕꓱ ꓟ ꓠꓬ ꓠꓴ ꓪꓽ ꓐꓰ ꓠꓴ ꓪꓽ ꓤ ꓠꓱ ꓐꓴ ꓐꓰ ꓠꓴ ꓪꓽ ꓐꓱ ꓶ ꓡꓰ ꓥꓳ꓾ ꓠꓴ ꓪꓽ ꓤ ꓠꓱ ꓐꓴ ꓐꓱ ꓶ ꓡꓰ ꓥꓳ꓿ ꓶꓼ ꓤ ꓟ ꓟꓵꓽ ꓗꓪ ꓔꓬ ꓢꓴ ꓮꓽ ꓙꓵ ꓐꓱ ꓶ ꓐꓰ ꓢꓲ ꓒꓽ ꓣꓳ ꓪꓴ-ꓢ ꓡꓰ ꓘꓴ ꓜꓲꓼ ꓡ ꓠꓹ ꓟ ꓥ ꓕ ꓑꓳꓸ ꓐꓱ ꓶ ꓥ ꓡꓳ ꓐꓯ ꓡꓳ꓿ ꓝꓮꓲ ꓬꓲ ꓠꓬ ꓠꓱꓸ ꓐꓯꓼ ꓮꓽ ꓟꓬꓹ ꓘꓶꓽ ꓡꓰ ꓢꓷꓸ ꓙ ꓟꓳ ꓙ ꓢꓲ ꓠꓴ ꓪꓽ ꓠꓬ ꓥꓶˍ ꓟ ꓜꓶꓻ ꓕꓱ ꓟ ꓗꓪ ꓐꓰ ꓡꓲꓹ ꓗꓷ ꓟꓶ ꓢꓲ ꓚꓬꓴ ꓟꓶ ꓡꓰ ꓝꓲ ꓐꓰ ꓘꓶꓸ ꓖꓶˍ ꓟ ꓐꓯ ꓕꓯ ꓖꓳ ꓕꓲ ꓠꓬꓲ ꓗꓪ ꓮ ꓠꓬꓲ ꓣꓳ ꓔ ꓛꓲ ꓦ ꓡꓱ ꓡ ꓢꓴ ꓟ ꓮ ꓠꓬꓲ ꓣꓳ ꓦ ꓡꓱ ꓡꓳ ꓫꓱꓽ ꓚꓬ ꓟꓶˍ ꓢ ꓔꓴ ꓣꓳ ꓕꓲ ꓒꓵꓽ ꓔ ꓛꓲ ꓪꓴꓸ ꓕꓲ ꓠꓬꓲ ꓗꓪ ꓦ ꓡꓱ ꓡ ꓢꓲ ꓖꓳ ꓓꓱ ꓔꓯ ꓖꓶ ꓠꓲ ꓖꓳ ꓕꓲ ꓠꓬꓲ ꓗꓪ ꓚꓳ ꓠꓲ ꓕꓲ ꓠꓬꓲ ꓕꓲ ꓠꓬꓲ ꓜꓲꓼ ꓢꓲ ꓠꓲ ꓬꓲ ꓗꓷ ꓟ ꓘꓴ ꓜꓲ ꓞꓳ ꓥ ꓙꓲ-ꓢꓴ ꓬꓰ-ꓢꓴ ꓬꓲ ꓘꓴ ꓜꓲ ꓞꓳ ꓐꓯ ꓟ ꓕꓱ ꓟ the Church of Christ ꓐꓯ ꓓꓴ ꓟ ꓥ ꓢꓲ ꓒꓽ ꓬꓰ-ꓢꓴ ꓡꓰ ꓪꓴꓸ ꓔꓴ ꓔ ꓟ ꓘꓴ ꓜꓲ ꓞꓳ ꓕꓱ ꓟ ꓬꓲ ꓫꓵꓼ ꓦꓵꓻ ꓟꓶ ꓡ ꓡꓰ ꓓꓴ ꓟ ꓪꓴꓸ ꓕꓲ ꓠꓬꓲ ꓕ ꓑꓳꓸ ꓟ ꓥꓳ ꓐꓯ ꓓꓴ ꓟ ꓣꓳ ꓢꓷꓸ ꓔ ꓟ ꓡꓰ ꓐꓰ ꓥꓳ ꓥ꓿ ꓮ ꓠꓯ ꓮ ꓘꓶꓸ ꓗꓹ ꓛꓲ ꓓꓴ ꓙꓳ꓿ ꓮ ꓘꓶꓸ ꓗꓹ ꓛꓲ ꓓꓴ ꓙꓳ꓿ ꓖꓳ ꓡꓱ ꓠꓬꓲ ꓢꓲ ꓡꓲ ꓐꓰ ꓔꓬ ꓢꓲ ꓥꓪ ꓠꓬ ꓪꓴ-ꓢ ꓥ ꓟ ꓢꓷꓸ ꓔ꓿ ꓪꓴ-ꓢ ꓚꓴꓽ ꓬꓲ ꓔꓯ ꓠꓬ ꓣꓳ ꓢꓷꓸ ꓖꓴ ꓓꓯ꓿ ꓖꓳ ꓡꓱ ꓐꓰ ꓙꓵꓻ ꓠꓲꓹ ꓗꓪ ꓚꓳꓸ ꓠꓲ ꓘꓳ ꓣꓴˍ ꓟ ꓥ ꓕꓽ ꓠꓽ ꓮ ꓡꓲ ꓢꓲ ꓢꓷꓸ ꓖꓴ ꓓꓽ ꓟꓴ꓿ ꓬꓲ ꓙ ꓟꓳ ꓘꓶꓽ ꓔꓯ ꓣꓳ ꓘꓳ ꓣꓴ ꓟꓶ ꓡꓰꓳ꓿ ꓬꓲ ꓙ ꓟꓳ ꓔ ꓟ ꓠꓬ ꓣꓳ ꓢꓲ ꓠꓲ ꓟꓽ ꓘꓳ ꓣꓴ ꓐꓯˍ ꓟ ꓥ ꓠꓬ ꓣꓳ ꓐꓱ ꓶ ꓮ ꓡꓲ ꓕꓯ ꓥ ꓟꓲ ꓕꓱ ꓠꓴ ꓐꓱ ꓶ ꓠꓴ ꓐꓱ ꓶ ꓥ ꓫꓵꓻ ꓙ ꓦ ꓠꓴ ꓟ ꓕꓱ ꓐꓯ ꓢꓲ ꓠꓲ ꓢꓲ ꓒꓽ ꓬꓰ-ꓢꓴ ꓥ ꓟꓲ ꓣꓳ ꓔꓯ ꓕꓲ ꓠꓬꓲ ꓕꓲ ꓠꓬꓲ ꓗꓹ ꓘꓶꓽ ꓗꓪ ꓲꓽ ꓔꓬ ꓙꓳ ꓐꓯ ꓫꓵꓽ ꓗ ꓮ ꓟꓬ ꓫꓵꓽ ꓙꓳˍ ꓡꓰ ꓕꓱ ꓠꓴ ꓪꓽ ꓔꓯ ꓮ ꓠꓬꓲ ꓛꓲ ꓠꓲꓹ ꓠꓵˍ ꓥ ꓐꓯ ꓕꓯ ꓕꓱ ꓠꓹ ꓟ ꓕꓲ ꓠꓬꓲ ꓠꓲꓹ ꓠꓵˍ ꓥ ꓐꓯ ꓫꓵꓽ ꓡꓯꓼ ꓐꓳ ꓔꓶꓸ ꓓꓴ ꓗꓪ ꓕꓱ ꓕꓯ ꓔꓶꓸ ꓗꓷ ꓗꓪ ꓛꓲ ꓥꓪ ꓫꓵꓽ ꓠꓴ ꓪꓽ ꓐꓱ ꓶ ꓧꓳꓸ ꓗꓷ ꓟ꓾ ꓥꓪ ꓪꓴꓸ ꓓꓵ ꓗꓪ ꓛꓴꓽ ꓠꓽ ꓦꓴ ꓦꓴ ꓢꓲ ꓫꓵꓽ ꓧꓳꓸ ꓗꓷ ꓟ꓾ ꓙꓳꓽ ꓐꓬ ꓗꓪ ꓡ ꓒꓬꓹ ꓗꓷ ꓗꓷ ꓢꓲ ꓫꓵꓽ ꓧꓳꓸ ꓗꓷ ꓟ꓾ ꓛꓲ ꓒꓯꓹ ꓗꓪ ꓕꓯ ꓗꓷ ꓢꓲ ꓫꓵꓽ ꓧꓳꓸ ꓗꓷ ꓟ꓾ ꓥꓪ ꓢꓯꓼ ꓟꓬ ꓠꓴ ꓪꓽ ꓐꓱ ꓶ꓾ ꓠꓴ ꓪꓽ ꓫꓵꓻ ꓟꓲ ꓢ ꓠꓴ ꓪꓽ ꓫꓵꓻ ꓠꓹ ꓟ ꓗꓪ ꓐꓱ ꓶ ꓟ ꓬꓲ ꓛꓲ ꓔꓶ ꓢꓲ ꓥꓪ ꓠꓴ ꓪꓽ ꓐꓱ ꓶ ꓡ ꓗꓷꓳ꓿ ꓢꓲ ꓒꓽ ꓬꓰ-ꓢꓴ ꓠꓬ ꓬꓲ ꓐꓯ ꓔ ꓟ ꓐꓯ ꓘꓶꓽ ꓔꓯ ꓬꓲ ꓛꓳ ꓗꓷ ꓐꓷˍ ꓢꓲ ꓢꓴ ꓠꓶꓽ ꓛꓳꓽ ꓕꓲ ꓛꓳꓽ ꓐꓱ ꓶ ꓠꓴ ꓚꓲ ꓛꓬ ꓢꓯꓼ ꓟꓬ ꓖꓶ ꓗꓷ ꓗꓪ ꓛꓲ ꓟ ꓠꓬ ꓕꓱ ꓟ ꓕꓯꓽ ꓢꓲ ꓠꓵ ꓠꓲꓹ ꓟꓽ ꓙꓳˍ ꓟ ꓐꓱ꓿ ꓕꓱ ꓟ ꓕꓯꓽ ꓢꓲ ꓮꓸ ꓫꓵ ꓖꓴ ꓠꓹ ꓐꓯ꓿ ꓣꓳ ꓢꓯꓼ ꓟꓬ ꓖꓶ ꓗꓷ ꓗꓪ ꓛꓲ ꓣꓳ ꓚꓳ ꓒꓯꓹ ꓐꓴ ꓔꓯ ꓕꓱ ꓡꓱ ꓗꓷ ꓗꓷ ꓕꓯ ꓖꓴ ꓡꓳ ꓡꓯ꓿ ꓕꓱ ꓟ ꓕꓯꓽ ꓢꓲ ꓠꓵ ꓠꓲꓹ ꓠꓬ ꓙꓳ ꓟꓽ ꓠꓽ ꓐꓯ ꓓꓴ ꓟ ꓢꓲ ꓒꓽ ꓬꓰ-ꓢꓴ ꓐꓯ ꓔ ꓟ ꓕꓲ ꓡꓰ ꓬꓲ ꓥ ꓟꓲ ꓡ ꓢꓲ ꓣꓳ ꓐꓱ ꓶ ꓕꓱ ꓡꓱ ꓬꓰ ꓗꓷꓳ꓿ ꓮ ꓡꓲ ꓐꓯ ꓔꓴ ꓗꓪ ꓣꓳ ꓠꓬꓲ ꓠꓹ ꓕꓯ ꓠꓬ ꓮ ꓐꓶ ꓔꓴ ꓗꓪ ꓕꓱ ꓟ ꓒꓬꓱꓼ ꓡ ꓠꓹ ꓟ ꓐꓱ ꓶ ꓠꓬ ꓪꓴ-ꓢ ꓠꓲ ꓮꓽ ꓠꓱ ꓕꓯ ꓮ ꓓꓯꓹ ꓟ ꓦꓲ ꓠꓬꓲ ꓗꓪ ꓚꓳ ꓕꓲ ꓟ ꓕꓲ ꓟ ꓑꓶꓸ ꓓꓴ ꓕꓲ ꓟ ꓕꓲ ꓚ ꓑꓶꓸ ꓓꓴ ꓕꓲ ꓚ ꓞꓳ ꓤ ꓠꓬ ꓮ ꓠꓬꓲ ꓧꓪ ꓒꓳꓹ ꓔꓳꓹ ꓗꓷ ꓒꓳꓹ ꓔꓳꓹ ꓗꓷ ꓥ ꓟꓲ ꓪꓴ-ꓢ ꓠꓬ ꓣꓳ ꓔꓯ ꓟꓳ ꓠꓲꓹ ꓟ ꓟꓽ ꓙꓬ ꓢꓲ ꓮ ꓡꓲ ꓥ ꓟꓲ ꓟꓶꓽ ꓗꓪ ꓠꓬ ꓣꓳ ꓔꓯ ꓚꓬꓴ ꓟꓶ ꓝꓲ ꓠꓹ ꓟ ꓬꓲ ꓙ ꓗꓴ ꓝꓲꓸ ꓶ ꓩꓴ ꓡ ꓟ ꓔꓯ ꓔꓱꓹ ꓠꓬꓲ ꓔ ꓥꓳ ꓡꓰ꓿ ꓥꓳ ꓡꓰ ꓠꓬꓲ ꓔꓯ ꓗꓪ ꓢꓲ ꓒꓽ ꓬꓰ-ꓢꓴ ꓡ ꓠꓯꓹ ꓟ ꓠꓬ ꓮ ꓠꓱ ꓕꓯ ꓡꓰ ꓚ ꓟꓸ ꓦ ꓖꓴ ꓡꓴ ꓓꓴ ꓟ ꓥꓳ꓿ ꓟꓷꓽ ꓠꓷꓹ ꓝꓸ ꓘꓶꓽ ꓗꓪ ꓥ ꓟꓲ ꓐꓯ ꓔ ꓖꓴ ꓡꓰ ꓟ ꓥꓳ꓿ ꓢꓲ ꓒꓽ ꓬꓰ-ꓢꓴ ꓡ ꓗꓷ ꓟ ꓦꓬꓼ ꓠꓬꓲ ꓗꓪ ꓥ ꓟꓲ ꓢꓷꓸ ꓢꓴ ꓥꓳ ꓐꓯ ꓕꓯ ꓠꓽ ꓘꓳ ꓣꓴ ꓠ ꓔ ꓪꓳ ꓫꓵꓽ ꓥꓳ ꓫꓵꓽ ꓟꓽ ꓘꓳ ꓣꓴ ꓗꓷ ꓟ ꓗꓪ ꓒ-ꓡꓲ-ꓢꓷ ꓐꓴ ꓢ-ꓓꓴ-ꓗꓷ ꓐꓴ ꓙꓱ-ꓣꓴ-ꓢ-ꓡꓱ ꓗꓪ ꓟ ꓬꓲ-ꓢꓷ-ꓡꓰ ꓡ ꓞꓳ ꓐꓴ ꓗꓳ ꓡꓳ ꓗꓪ ꓡꓰ ꓠꓲ ꓬꓲ ꓔꓯ ꓟꓽ ꓘꓳ ꓣꓴ ꓢꓲ ꓕꓯ ꓔꓶꓸ ꓗꓷ ꓟ ꓢꓲ ꓬꓰ ꓗꓷꓳ꓿ ꓖꓳ ꓡꓱ ꓥ ꓟꓲ ꓘꓳ ꓣꓴ ꓢꓴ ꓖꓶ ꓙꓳ ꓡꓰꓳ꓿ ꓖꓳ ꓡꓱ ꓐꓯ ꓕꓳ ꓶ ꓐꓯ ꓔ ꓟ ꓕꓲ ꓡꓰ ꓣꓳ-ꓟ ꓕꓳ ꓶ ꓗꓪ ꓗꓷ ꓠꓲ ꓝꓲ ꓓꓴ ꓒꓳ-ꓡꓳ ꓠꓲ ꓖꓶ ꓟꓲ ꓖꓽ ꓗꓪ ꓐꓯ ꓓꓴ ꓟ ꓙꓳ꓿ ꓬꓲ-ꓢꓷ-ꓡꓰ ꓐꓴ ꓔꓯ ꓧꓶꓸ ꓕꓯ ꓕꓲ ꓘꓶꓽ ꓐꓱ ꓫꓵꓽ ꓕꓲ ꓘꓶꓽ ꓙꓳ ꓥꓳ꓿ ꓪꓴ-ꓢ ꓡꓰ ꓚꓴꓽ ꓬꓲꓹ ꓓꓶꓽ ꓩꓴ ꓡ ꓟ ꓬꓲ-ꓢꓷ-ꓡꓰ ꓐꓴ ꓗꓪ ꓚꓳꓸ ꓠꓲ ꓟꓵꓽ ꓕꓯ ꓗꓳꓹ ꓕꓯ ꓢꓴ ꓡ ꓞꓳ ꓐꓴ ꓔꓯ ꓢꓷꓸ ꓡꓰ ꓓꓴ ꓬꓲ ꓫꓵꓽ ꓬꓲ ꓙꓵꓽ ꓕꓱ ꓡꓰ ꓟꓳꓸ ꓖꓶ ꓡ ꓟ ꓙꓵꓽ ꓗ ꓙꓳ ꓕꓲ ꓫꓵꓽ ꓙꓳ ꓟꓸ ꓚꓱꓹ ꓙꓳ ꓐꓯ ꓢꓲ ꓠꓲ ꓮꓽ ꓟꓬꓹ ꓫꓵꓽ ꓕꓱ ꓡꓰ ꓖꓶ ꓩꓴ ꓡ ꓓꓴ ꓟ ꓙꓳ ꓡꓰꓳ꓿ ꓟꓷꓽ ꓠꓷꓹ ꓝꓸ ꓘꓶꓽ ꓐꓯ ꓘꓶꓽ ꓕꓱ ꓟ ꓥ ꓟꓲ ꓮꓽ ꓙꓵ ꓣꓳ ꓐꓱ ꓠꓬꓲꓸ ꓟꓲ ꓗꓪ ꓛꓲ ꓟꓶ ꓡꓰ ꓝꓲ ꓐꓯ ꓢꓲ ꓠꓲ ꓬꓲ ꓠꓲ ꓢꓯꓼ ꓕꓵꓼ ꓩꓴ ꓡ ꓓꓴ ꓟ ꓔꓯ ꓣꓳ ꓫꓸ ꓟꓳ ꓠꓲꓹ ꓙꓳˍ ꓟꓽ ꓙꓳˍ ꓠꓲꓹ ꓟꓲ ꓫꓸ ꓟꓳ ꓐꓯ ꓓꓴ ꓥ ꓢꓲ ꓒꓽ ꓔꓯ ꓐꓹ ꓐ ꓪꓴ-ꓢ ꓫꓸ ꓟꓳ ꓟ ꓐꓯ ꓓꓴ ꓟ ꓕꓲ ꓠꓲꓹ ꓕꓲ ꓪꓽ ꓐꓯ ꓢꓲ ꓡꓯ꓿ ꓐꓹ ꓐ ꓪꓴ-ꓢ ꓫꓸ ꓟꓳ ꓟ ꓠꓴ ꓥꓪ ꓠꓴ ꓔꓯ ꓕꓲ ꓘꓶꓸ ꓫꓱꓸ ꓤ ꓡ ꓠꓬꓲ꓾ ꓠꓴ ꓠꓲꓹ ꓟ ꓕꓲ ꓘꓶꓸ ꓫꓵꓸ ꓖꓶ ꓡ ꓠꓬꓲ꓾ ꓥꓪ ꓠꓴ ꓝꓲꓸ ꓙꓳ ꓢꓴ ꓔꓯ ꓠꓲꓹ ꓟꓲ ꓥ ꓟꓲ ꓝꓮꓲ ꓡꓯꓼ ꓫꓵ ꓢꓯꓼ ꓧꓳꓽ ꓖꓶ ꓡꓯ꓿ ꓠꓴ ꓤ ꓠꓱ ꓒꓬꓱꓼ ꓡ ꓗꓷꓳ꓾ ꓠꓴ ꓔꓯ ꓘꓳ ꓣꓴ ꓗꓷꓳ꓾ ꓥꓪ ꓠꓴ ꓔꓯ ꓡꓯꓼ ꓫꓵ ꓙ ꓖꓴ ꓟꓳꓸ ꓖꓶ ꓡꓯ꓿ ꓠꓴ ꓢꓲꓽ ꓫꓬ ꓟ ꓦ ꓡꓰ ꓥꓪ ꓠꓴꓽ ꓔꓯ ꓙ ꓖꓴ ꓧꓳꓽ ꓟꓳꓸ ꓖꓶ ꓡꓯ꓿ ꓥꓪ ꓠꓴꓽ ꓗꓳ ꓡꓳ ꓗꓪ ꓥ ꓟꓲ ꓮ ꓟꓶ ꓠꓬ ꓪꓽ ꓘꓴ ꓘꓶꓽ ꓗꓪ ꓖꓬꓳ ꓟꓽ ꓥ꓿ ꓥꓪ ꓠꓴꓽ ꓗꓳ ꓡꓳ ꓗꓪ ꓥ ꓟꓲ ꓠꓴ ꓢꓲꓽ ꓫꓬ ꓟ ꓦ ꓧꓳꓸ ꓧꓳꓽ ꓖꓶ ꓡꓯ꓿ ꓖꓳ ꓡꓱ ꓢꓲ ꓠꓴ ꓡꓰ ꓙꓽ ꓖꓶ ꓔ ꓟ ꓠꓴ ꓚꓴꓽ ꓬꓲ ꓠꓯꓸꓼ ꓗꓪ ꓥꓪ ꓠꓴꓽ ꓥ ꓟꓲ ꓒ ꓐꓲ ꓟꓶˍ ꓟꓲ ꓟꓶ ꓡꓰ ꓢꓲ ꓬꓲˍ ꓟꓲ ꓬꓲ ꓒꓬꓱꓼ ꓡ ꓗꓪ ꓛꓲ ꓥꓪ ꓠꓴꓽ ꓔꓯ ꓫꓱꓸ ꓤ ꓡꓯ꓿ ꓕꓱ ꓟꓬ ꓫꓵꓽ ꓓꓰꓽˍ ꓟ ꓬꓰ-ꓢꓴ ꓙꓲ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯ꓿ ꓪꓴ-ꓢ ꓔꓯ ꓫꓸ ꓟꓳ ꓥ ꓠꓲꓹ ꓟꓲ ꓪꓴ-ꓢ ꓐꓯ ꓘꓶꓽ ꓣꓳ ꓠꓯꓸꓼ ꓗꓪ ꓒ ꓐꓲ ꓣꓳ ꓟꓶ ꓡꓰ ꓞꓲ ꓢꓲ ꓕꓱ ꓗꓪ ꓶꓼ ꓥꓳꓽ ꓙꓱꓽ ꓘꓶꓽ ꓕꓲ ꓟ ꓐꓯ ꓢ ꓠꓲ ꓥ꓿ ꓑ ꓫꓬꓼ ꓣꓱꓽ ꓕꓳ ꓶ ꓗꓪ ꓚꓳ ꓥꓳ ꓥ꓿ ꓬꓲ ꓧꓪ ꓧꓪ ꓡꓰ ꓠꓴ ꓪꓽ ꓔꓯ ꓶꓼ ꓤ ꓫꓱꓹ ꓤ ꓖꓶ ꓡ ꓢꓲ ꓔ ꓙ ꓡꓳꓸ ꓙ ꓝꓲ꓿ ꓬꓲ ꓧꓪ ꓧꓪ ꓬꓲ ꓒꓬꓱꓽ ꓟꓬ ꓠꓬ ꓠꓴ ꓪꓽ ꓔꓯ ꓣꓳ ꓖꓶ ꓢꓲ ꓣꓳ ꓖꓶ ꓡ ꓢꓲ ꓬꓲ ꓣꓱꓽ ꓛꓰ ꓠꓴ ꓪꓽ ꓟꓶ ꓝꓲ꓿ ꓬꓲ ꓧꓪ ꓧꓪ ꓬꓲ ꓒꓬꓱꓽ ꓠꓬ ꓠꓴ ꓪꓽ ꓔꓯ ꓟꓳꓸ ꓒꓳꓹ ꓡ ꓢꓲ ꓬꓲ ꓢꓲ ꓡꓲ ꓟ ꓠꓴ ꓪꓽ ꓟꓶ ꓝꓲ꓿ ꓮ ꓟꓯ꓿ ꓪꓴ-ꓢ ꓶꓼ ꓤ ꓫꓱꓹ ꓤ ꓟꓶ ꓝꓲ ꓡꓯ꓿